ꓧꓪ꓿ ꓕꓲ ꓡꓰ ꓐꓰ ꓐꓯ ꓡ ꓥ꓾ ꓢꓲ ꓒꓽ ꓦ ꓥꓪ ꓠꓯꓸꓼ ꓗꓪ ꓔꓬ ꓠꓬꓲ ꓗꓹ ꓛꓲˍ ꓡꓳ꓿ ꓬꓲ ꓟꓲ ꓣꓳ ꓕꓱ ꓗꓪ ꓡ ꓟ ꓠꓬ ꓢꓲ ꓒꓽ ꓦ ꓡꓰ ꓣꓳ ꓔꓯ ꓘꓳ ꓟꓳ ꓡ ꓢꓲ ꓣꓳ ꓠꓲꓹ ꓟ ꓗꓪ ꓗꓹ ꓛꓲˍ ꓟ ꓕꓱ ꓟ ꓘꓳ ꓣꓴ ꓟꓶ ꓡ ꓡꓳ꓿ ꓣꓳ ꓕꓲ ꓣꓳ ꓡꓰ ꓕꓲ ꓣꓳ ꓕꓲ ꓡꓰ ꓐꓰ ꓡꓯꓼ ꓫꓵ ꓗꓹ ꓛꓲˍ ꓟ ꓕꓱ ꓟ ꓬꓲ ꓑꓶꓸ ꓟꓽ ꓞꓷꓹ ꓞꓷꓹ ꓘꓳ ꓣꓴ ꓟꓶ ꓡꓰ ꓝꓲ ꓐꓰ ꓛꓬ ꓟꓽ ꓡꓰ ꓫꓬ꓿ ꓮ ꓟꓶ ꓕꓱ ꓕꓲ ꓙꓵꓹ ꓟ ꓗꓪ ꓣꓳ ꓔ ꓧꓳ ꓕꓲ ꓡꓰ ꓐꓰ ꓥ ꓢꓲ ꓒꓽ ꓐꓯ ꓘꓶꓽ ꓗꓪ ꓐꓰ ꓣꓳ ꓞꓳ ꓦ ꓔꓯ ꓬꓲꓼ ꓠꓬꓲꓸ ꓖꓶ ꓓꓴ ꓥ ꓠꓬ ꓣꓳ ꓙꓵꓻ ꓠꓬꓲꓸ ꓔꓯ ꓬꓲꓼ ꓠꓬꓲꓸ ꓖꓶˍ ꓟ ꓬꓲ ꓝꓲꓸ ꓕꓲ ꓟ ꓟ ꓬꓲ ꓝꓲꓸ ꓕꓲ ꓟ ꓟꓶˍ ꓟ ꓢꓲ ꓒꓽ ꓘꓶꓽ ꓫꓵꓽ ꓐꓰ ꓪꓴꓸ ꓙꓲꓽ ꓙꓳˍ ꓟ ꓥ ꓥ꓿ ꓮ ꓟꓶ ꓪꓴ-ꓢ ꓔꓯ ꓪꓴꓸ ꓓꓴ ꓕꓱˍ ꓟ ꓟꓬꓱꓽ ꓐꓬꓱꓼ ꓘꓶꓽ ꓕꓱ ꓟ ꓗꓪ ꓥꓪ ꓔꓯ ꓥ ꓟꓲ ꓐꓱ ꓬꓯꓼ ꓡ ꓢꓲ ꓠꓬꓲ ꓕꓲ ꓘꓶꓽ ꓫꓵꓽ ꓔꓯ ꓟꓳꓸ ꓮꓽ ꓙꓵ ꓢꓴ ꓔꓯ ꓣꓱꓽ ꓙ ꓖꓶ ꓡꓯ ꓐꓯ ꓕꓯ ꓥꓪ ꓥ ꓟꓲ ꓣꓳ ꓔ ꓧꓳ ꓕꓲ ꓡꓰ ꓐꓰ ꓢꓲ ꓛꓬ ꓙꓵꓻ ꓔ ꓟ ꓔꓯ ꓡꓯꓼ ꓫꓵ ꓬꓲꓼ ꓠꓬꓲꓸ ꓖꓶ ꓓꓴ ꓬꓰ ꓡ ꓥ꓿ ꓡꓯꓼ ꓢꓲ ꓠꓬꓲ ꓣꓳ ꓠꓬ ꓖꓪ ꓟ ꓦꓬꓼ ꓠꓬꓲ ꓗꓪ ꓧꓶꓸ ꓕꓯ ꓟ ꓢꓲ ꓟꓴ ꓞꓲ ꓟꓬꓽ ꓠꓬꓲ ꓧ ꓡ ꓕꓲ ꓐꓴ ꓬꓰ ꓡ ꓥ꓿ ꓧꓶꓸ ꓕꓯ ꓟ ꓢꓲ ꓟꓴ ꓞꓲ ꓟꓬꓽ ꓠꓬꓲ ꓐꓲ ꓜꓲꓼ ꓡꓰ ꓐꓴ ꓬꓰ ꓡ ꓥ꓿ ꓠꓬꓲ ꓟꓲ ꓗꓪ ꓟꓸ ꓟꓲ ꓗꓪ ꓐꓰ ꓔꓱꓹ ꓠꓬꓲ ꓬꓲ ꓫꓬ ꓟ ꓥꓳ ꓐꓰ ꓠꓬ ꓣꓳ ꓟꓸ ꓗꓴꓸ ꓡꓶꓽ 14 ꓕꓱ 22 ꓝꓲ ꓗꓪ ꓐꓰ 26 ꓝꓲ ꓗꓪ ꓟ ꓟꓸ ꓟꓲ ꓣꓳ ꓘꓶꓽ ꓫꓵꓽ ꓐꓰ ꓗꓴꓸ ꓙꓲꓽ ꓣꓳ ꓢꓲ ꓠꓬꓲ ꓢꓲꓽ ꓫꓬ ꓕꓳ ꓶ ꓗꓪ ꓢ ꓒꓴꓽ ꓗꓪ ꓐꓳ ꓡ ꓥ꓿ ꓟ-ꓕꓲ꓾ ꓟ-ꓘꓳ꓾ ꓡꓴꓽ-ꓘꓹ ꓣꓳ ꓫꓵꓸ ꓟꓳ ꓢ ꓒꓴꓽ ꓗꓪ ꓐꓳ ꓡ꓿ ꓗꓸ ꓠꓯꓸ ꓕꓯ ꓟ ꓠꓬ ꓕꓲ ꓘꓳ ꓡꓱ ꓔꓴ ꓔꓴ ꓶ 11 ꓕꓱ ꓗꓪ ꓝꓲ ꓔꓴ ꓒꓳ-ꓡꓳ ꓡꓰ ꓐꓳ ꓡ ꓟ ꓥ ꓡꓳ꓿ ꓣꓳ ꓟ-ꓕꓲ꓾ ꓟ-ꓘꓳ꓾ ꓡꓴꓽ-ꓘꓹ ꓔꓯ ꓣꓱꓽ ꓡꓯ ꓣꓳ ꓠꓬ ꓝꓲ ꓔꓴ ꓐꓳ ꓐꓰ ꓕꓲ ꓡꓰ ꓔ ꓢꓷꓸ ꓟ ꓥ ꓡꓳ꓿ ꓣꓳ ꓘꓳ ꓡꓱ ꓔꓴ ꓔꓴ ꓶ 11 ꓕꓱ ꓔꓯ ꓠꓯꓸ ꓡꓯ ꓣꓳ ꓠꓬ ꓢꓲ ꓒꓽ ꓬꓰ-ꓢꓴ ꓔꓯ ꓟꓽ ꓟꓳꓻ ꓠꓬꓲ ꓢꓴ ꓖꓳ ꓡꓱ ꓥ ꓟꓲ ꓙꓵꓻ ꓔ ꓢꓴ ꓕꓲ ꓪꓽ ꓗꓪ ꓐꓰ ꓣꓳ ꓔꓯ ꓢꓲ ꓙ ꓟꓳ ꓙ ꓖꓶˍ ꓟ ꓖꓳ ꓟ ꓔꓯ ꓣꓳ ꓙꓬ ꓪ ꓡꓰˍ ꓡꓳ ꓥ꓿ ꓖꓶ ꓠꓬ ꓟꓶ ꓕꓱ ꓡ ꓕꓲ ꓧꓪꓹ ꓕꓲ ꓧꓪꓹ ꓣꓳ ꓓꓵꓽ ꓙꓽˍ ꓕꓯ ꓠꓬ ꓑ ꓑ ꓧꓶꓸ ꓕꓯ ꓙꓽˍ ꓐꓯ ꓥ ꓠꓬ ꓛꓱꓼ ꓡꓱꓼ ꓢꓲꓽ ꓪꓴꓽ ꓤꓶꓻ ꓧꓶꓸ ꓕꓯ ꓓꓳˍ ꓐꓯ ꓣꓳ ꓮ ꓡꓲ ꓓꓵꓽ ꓙꓽˍ ꓥ ꓢꓷꓸ ꓥ꓿ ꓑ ꓑ ꓧꓶꓸ ꓕꓯ ꓙꓽ ꓓꓴ ꓕꓱ ꓡꓱ ꓙꓽˍ ꓥꓳ ꓥ꓿ ꓖꓳ ꓗꓸ ꓠꓯꓸ ꓢꓲ ꓠꓬꓲ ꓛꓱꓼ ꓡꓱꓼ ꓪꓴꓽ ꓤꓶꓻ ꓓꓳˍ ꓟ ꓠꓬ ꓧꓳꓽ ꓔꓬ ꓓꓴ ꓥ ꓕꓱ ꓡꓱ ꓓꓵꓽ ꓙꓽˍ ꓥꓳ꓿ ꓖꓳ ꓡꓱ ꓥ ꓟꓲ ꓡꓴꓽ-ꓘꓹ ꓕꓳ ꓶ ꓗꓪ ꓠꓬ ꓛꓱꓼ ꓡꓱꓼ ꓢꓲꓽ ꓪꓴꓽ ꓤꓶꓻ ꓧꓶꓸ ꓕꓯ ꓖꓶ ꓓꓳ ꓢꓲ ꓠꓬꓲ ꓥ ꓑ ꓑ ꓗꓪ ꓟ ꓗꓸ ꓠꓯꓸ ꓖꓶ ꓙꓽˍ ꓡꓳ ꓥ꓿ ꓖꓶ ꓠꓲ ꓕꓱ ꓢ ꓑꓶꓽ ꓟ ꓠꓯꓸ ꓗꓪ ꓟ-ꓕꓲ ꓐꓰ ꓟ-ꓘꓳ ꓠꓬ ꓧꓳꓹ ꓡꓯꓽ ꓘꓳ ꓢ꓿ ꓖꓶ ꓡꓴꓽ-ꓘꓹ ꓕꓳ ꓶ ꓗꓪ ꓠꓬ ꓣꓳ ꓡꓯ ꓘꓶꓽ ꓫꓵꓽ ꓧꓶꓸ ꓕꓯ ꓣꓳ ꓓꓴ ꓟ ꓟ ꓕꓱ ꓡꓱ ꓣꓳ ꓡ ꓐꓳ ꓥ꓿ ꓖꓶ ꓠꓬꓲ ꓣꓳ ꓮ ꓡꓲ ꓥ ꓟꓲ ꓐꓯ ꓘꓶꓽ ꓗꓪ ꓡꓰ ꓟꓽ ꓗꓳꓸ ꓙꓰ ꓟꓸ ꓗꓳꓸ ꓓꓶ 14 ꓕꓱ 22 ꓝꓲ ꓗꓪ ꓐꓰ 26 ꓝꓲ ꓔꓯ ꓕꓱ ꓡꓱ ꓐꓰ ꓡ ꓥ꓿ ꓬꓲ ꓪꓽ ꓙꓽ ꓙꓽ ꓔꓬ ꓕꓯ ꓬꓰ-ꓢꓴ ꓠꓬ ꓢꓪ ꓒꓵꓽ ꓣꓴ ꓢꓲ ꓶꓼ ꓥꓳꓽ ꓙꓱꓽ ꓗꓷ ꓠꓬ ꓦꓶꓻ ꓗꓷ ꓢꓲ ꓠꓬꓲ ꓬꓲ ꓪꓽ ꓔꓯ ꓖꓶ ꓢꓲ ꓠꓴ ꓪꓽ ꓣꓴ ꓢꓲ ꓕꓱ ꓟ ꓠꓽ ꓠꓴ ꓪꓽ ꓣꓴ ꓢꓲ ꓕꓱ ꓟ ꓠꓽ ꓥꓪ ꓖꓳ ꓓꓱ ꓥ ꓡꓳ ꓐꓯˍ ꓡꓳ꓿ ꓝꓮꓲ ꓬꓲ ꓠꓬ ꓡꓴ ꓗꓶꓸˍ ꓟꓲ ꓣꓴ ꓢꓲ ꓢꓸ ꓟꓳ ꓗꓷ ꓠꓬ ꓬꓲ ꓪꓽ ꓔꓯ ꓖꓶ ꓢꓲ ꓮꓽ ꓙꓵ ꓢꓴ ꓓꓳ ꓮꓽ ꓙꓵ ꓢꓴ ꓓꓳˍ ꓡꓳ꓿ ꓬꓲ ꓠꓬ ꓬꓲ ꓪꓽ ꓔꓯ ꓕꓱ ꓡꓱ ꓐꓯˍ ꓡꓳ꓿ ꓕꓱ ꓟ ꓠꓽ ꓮꓽ ꓟꓬꓹ ꓣꓳ ꓐꓱ ꓶ ꓗꓳꓸ ꓗꓷ ꓟ ꓥꓪ ꓘꓶꓽ ꓫꓵꓽ ꓫꓵꓽ ꓥ ꓡꓳ꓿ ꓥꓪ ꓠꓴ ꓪꓽ ꓔꓯ ꓔꓱꓹ ꓔꓱꓹ ꓐꓰ ꓐꓯ ꓖꓶˍ ꓠꓬꓲ ꓕꓱ ꓡꓱ ꓖꓳ ꓗꓳꓸ ꓠꓽ ꓪꓴ-ꓢ ꓗꓴꓷꓼ ꓠꓯꓸꓼ ꓗꓪ ꓛꓱꓼ ꓡꓱ ꓢꓴ ꓪꓴꓽ ꓬꓲ ꓫꓵꓼ ꓥꓪ ꓓꓳꓻˍ ꓟ ꓖꓳ ꓕꓲ ꓠꓬꓲ ꓗꓪ ꓛꓲ ꓛꓱꓼ ꓡꓱ ꓢꓴ ꓪꓴꓽ ꓬꓲ ꓥꓪ ꓟꓽ ꓓꓳ ꓙꓽ ꓡꓳ꓿ ꓕꓲ ꓡꓰ ꓐꓰ ꓪꓽ ꓘꓴ ꓓꓴ ꓬꓰ ꓡ ꓥ꓿ ꓮ ꓐ ꓪꓴ-ꓢ ꓠꓴ ꓘꓶꓽ ꓫꓵꓽ ꓫꓵꓽ ꓕꓱ ꓟ ꓐꓰ ꓘꓶꓽ ꓫꓵꓽ ꓫꓵꓽ ꓕꓱ ꓟ ꓥꓳ ꓠꓴ ꓐꓱ ꓶ ꓠꓴ ꓟꓽ ꓡꓳ ꓒꓰꓹ ꓐꓯˍ ꓟ ꓢꓲ ꓙ ꓟꓳ ꓙ ꓓꓴ ꓥꓳ ꓠꓴ ꓘꓳ ꓓꓴ ꓟꓶ ꓡꓰ ꓗꓸ ꓠꓯ ꓠꓴ ꓐꓰ ꓥꓳ ꓠꓴ ꓘꓶꓽ ꓫꓵꓽ ꓬꓰ ꓔ ꓟ ꓥ ꓡꓳ꓿ ꓠꓬꓲꓸ ꓟꓲ ꓠꓴ ꓐꓰ ꓥꓳ ꓠꓴ ꓘꓶꓽ ꓫꓵꓽ ꓬꓰ ꓔ ꓟ ꓔꓯ ꓟꓽ ꓟꓲ ꓔ ꓟꓽ ꓟꓲ ꓓꓰ ꓡꓰ ꓠꓹ ꓟ ꓥꓳ ꓠꓴ ꓚꓲ ꓛꓬ ꓙꓵꓻ ꓔ ꓟ ꓕꓱ ꓟ ꓔꓯ ꓘꓳ ꓣꓴ ꓔ ꓟ ꓔꓯ ꓬꓲ ꓠꓬꓲꓸ ꓖꓶ ꓓꓴ ꓬꓲ ꓙꓵꓹ ꓕꓲ ꓟ ꓘꓳ ꓣꓴ ꓟꓶ ꓠꓬ ꓟꓶ ꓡꓰ ꓠꓬ ꓘꓶꓸ ꓫꓸ ꓟꓳ꓿ ꓚꓵ ꓚꓵ ꓕꓱ ꓕꓲ ꓙꓵꓹ ꓟ ꓠꓬ ꓬꓲ ꓠꓬꓲꓸ ꓖꓶ ꓓꓴ ꓘꓳ ꓣꓴ ꓟꓶ ꓡꓰ ꓢꓲ ꓘꓳ ꓣꓴ ꓟ ꓗꓪ ꓬꓲ ꓫꓵꓽ ꓗꓴꓸ ꓡꓰ ꓝꓲ ꓐꓯ ꓬꓰ-ꓢꓴ ꓠꓴ ꓗꓪ ꓐꓰ ꓡꓰ ꓡꓳ꓿ ꓮ ꓟꓶ ꓒ ꓪꓴꓸ ꓕꓲ ꓘꓶꓽ ꓐꓯ ꓠꓲꓹ ꓫꓵˍ ꓟ ꓥꓳ ꓐꓯ ꓠꓬ ꓥ꓿ ꓣꓳ ꓡꓴꓽ ꓘꓹ ꓕꓳ ꓶ ꓗꓪ ꓐꓰ ꓥ ꓟꓲ ꓘꓳ ꓡꓱ ꓕꓳ ꓕꓳ ꓶ ꓗꓪ ꓥ ꓟꓲ ꓥꓪ ꓔꓯ ꓓꓵꓽ ꓙꓽ ꓛꓲ ꓡ ꓠꓹ ꓟ ꓥ ꓡꓳ ꓐꓰ ꓕꓱ ꓡꓱ ꓐꓯ ꓡ ꓡꓳ꓿ ꓗꓷ ꓠꓬ ꓢꓴ ꓟꓸ ꓟꓲ ꓕꓱ ꓟ ꓔꓯ ꓚ ꓛꓲ ꓡ ꓕꓯ ꓒ ꓕꓲ ꓒ ꓕꓲ ꓐꓰ ꓕꓱ ꓡꓱ ꓙꓬ ꓥꓳ ꓬꓲ ꓕꓲ ꓟꓴ ꓥ꓿ ꓮꓽ ꓢꓳ ꓟꓸ ꓒ ꓒꓲ ꓡꓱ ꓟꓶ ꓐꓯ ꓗꓷ ꓟ ꓗꓪ ꓟꓲ ꓡꓯꓼ ꓫꓵ ꓡꓯꓼ ꓗꓷ ꓬꓲ ꓙꓰ ꓡꓯ ꓫꓵ ꓥ꓿ ꓮ ꓣꓳ ꓢꓲ ꓒꓽ ꓬꓰ-ꓢꓴ ꓔꓯ ꓓꓵꓽ ꓙꓽ ꓛꓲ ꓡ ꓓꓴ ꓐꓯ ꓕꓯ ꓕꓲ ꓠꓬꓲ ꓡꓰ ꓟꓽ ꓥ ꓡꓯꓼ ꓐꓳ ꓔꓶꓸ ꓓꓴ ꓗꓪ ꓞꓲ ꓟꓽ ꓥ꓿ ꓗꓪ ꓔ ꓟꓲ ꓗꓪ ꓐꓰ ꓚꓱꓹ ꓬꓲ ꓙꓰ ꓡꓯ ꓥ꓿ ꓦ ꓪꓴꓸ ꓕꓲ ꓕꓳ ꓗꓪ ꓮꓽ ꓢꓳ ꓟꓸ ꓒ ꓙꓳ ꓔꓯ ꓐꓯ ꓖꓶ ꓡ ꓟ ꓔꓯ ꓠꓬꓲꓸ ꓠꓬꓲ ꓐꓯ ꓙꓰ ꓥꓳ ꓥ꓿ ꓮ-ꓐ-ꓡ-ꓦ ꓡꓰ ꓔꓯ ꓪꓴ-ꓢ ꓡꓰ ꓠꓴ ꓤ ꓔꓲ ꓬꓲ-ꓢ ꓕꓱ ꓟ ꓥꓪ ꓔꓯ ꓔꓲ ꓖꓶ ꓡꓯ ꓐꓯ ꓕꓯ ꓥ꓿ ꓬꓲ ꓥ ꓟꓲ ꓘꓳ ꓣꓴ ꓢꓲ ꓠꓬꓲ ꓥ꓿ ꓪꓽ ꓤ ꓠꓬꓲ ꓣꓳ ꓧꓳꓽ ꓔꓯ ꓢꓲ ꓙꓰ ꓗꓸ ꓠꓯꓸ ꓕꓲ ꓕꓱ ꓗꓪ ꓞꓰꓻ ꓠꓬ ꓬꓲ ꓤ ꓔꓯ ꓥ ꓢꓲ ꓑꓱꓸ ꓔꓯ ꓚꓬ ꓬꓲ ꓐꓹ ꓐ ꓠꓬ ꓛꓬꓹ ꓙꓱꓽ ꓔꓬ ꓡ ꓛꓬ ꓮꓸ ꓔꓳꓸ ꓔꓬ ꓡ ꓛꓬ ꓥ꓿ ꓗꓪ ꓮꓽ ꓢꓳ ꓐꓯ ꓡꓰ ꓕꓱ ꓡꓱ ꓥꓳ ꓐꓯ ꓠꓬ ꓟꓽ ꓐꓽꓳ ꓕꓱ ꓟ ꓮ ꓡꓲ ꓬꓯꓼ ꓗ ꓫꓵꓼ ꓔꓲ ꓓꓴ ꓡꓰ ꓟꓽ ꓙꓳ ꓟ ꓥ꓿ ꓬꓲ ꓐꓹ ꓐ ꓔꓯ ꓠ ꓠꓬꓲ ꓕꓯ ꓬꓲ ꓐꓹ ꓐ ꓠꓬ ꓡꓰ ꓐꓯ ꓗꓷ ꓐꓯ ꓥꓪ ꓤꓽꓳ ꓥ꓿ ꓪꓴ-ꓢ ꓡꓰ ꓜꓽ ꓖꓶ ꓔ ꓖꓶˍ ꓡꓳ ꓥ꓿ ꓕꓱ ꓕꓲ ꓘꓶꓽ ꓟ ꓮꓽ ꓘꓶꓸ ꓒꓵꓽˍ ꓡꓳ ꓥ꓿ ꓥꓪ ꓤꓽꓳ ꓪꓴ-ꓢ ꓡꓰ ꓜꓽ ꓖꓶ ꓔ ꓖꓶˍ ꓡꓳ꓿ ꓟꓽ ꓫꓵꓽ ꓔꓲ ꓖꓴ ꓐꓯ ꓑꓰ ꓕꓯ ꓬꓲ ꓔꓯ ꓛꓳꓹ ꓓꓳꓽ ꓡꓳ ꓡꓰ ꓫꓵꓽ ꓠꓹ ꓟ ꓮ ꓔꓯ ꓟꓲ ꓟꓽ ꓖꓶ ꓓꓵ ꓥ ꓛꓳꓹ ꓓꓳꓽ ꓡꓰ ꓢꓲ ꓠꓬꓲ ꓮ ꓕꓽ ꓐꓰ ꓮ ꓕꓽ ꓗꓪ ꓣꓴ ꓢꓲ ꓠꓬꓲ ꓫꓵꓽ ꓬꓰ ꓐꓰ ꓬꓰ ꓕꓯ ꓟꓴꓽ ꓗꓪ ꓞꓲ ꓓꓵ ꓡꓰ ꓐꓯ ꓔ ꓡ ꓟ ꓓꓳꓹ ꓥ꓿ ꓠꓴ ꓠꓽ ꓛꓲ ꓛꓲ ꓥꓪ ꓔꓯ ꓟꓲ ꓤ ꓔꓲ ꓥ ꓟꓲ ꓔꓲ ꓙꓳ ꓐ ꓡ ꓫꓵꓽ ꓥ ꓐꓴ ꓮ ꓟꓶ ꓮꓽ ꓢꓳ ꓐꓯ ꓡꓰ ꓮ ꓣꓳ ꓑꓸ ꓕꓲ ꓟ ꓟ ꓖꓳ ꓒ ꓕꓲ ꓗꓪ ꓓꓻ ꓗꓴ ꓔ ꓖꓶ ꓢꓲ ꓠꓬꓲ ꓖꓳ ꓕꓲ ꓟ ꓡꓰ ꓫꓵꓽ ꓔꓲ ꓖꓳ ꓗꓴ ꓔ ꓪ ꓡꓰ ꓐꓯ ꓑ ꓗꓴ ꓐꓯ ꓛꓲ ꓔ ꓪ ꓥ ꓣꓳ ꓔꓲ ꓫꓵ ꓬꓲ-ꓢ ꓔꓲ ꓫꓵ ꓮ ꓣꓳ ꓑꓸ ꓕꓲ ꓟ ꓑ ꓗꓷ ꓟ ꓡꓰ ꓐꓰ ꓥ꓿ ꓠꓬꓲ ꓟꓲ ꓣꓳ ꓔꓲ ꓫꓵ ꓥ ꓟꓲ ꓢꓲ ꓒꓽ ꓬꓰ-ꓢꓴ ꓬꓲ ꓫꓵꓽ ꓙ ꓗꓴ ꓐꓯ ꓟ ꓔꓯ ꓢꓷꓸ ꓡꓰ ꓣꓳ ꓒ ꓪꓴꓸ ꓕꓲ ꓕꓳ ꓗꓪ ꓠꓬ ꓣꓳ ꓟꓲ ꓠꓯ ꓡ ꓞꓳ ꓕꓳ ꓶ ꓕꓱ ꓘꓶꓸ ꓛꓲ ꓵ ꓟ ꓗꓪ ꓥ꓿ ꓮ-ꓐ-ꓡ-ꓦ ꓟꓸ ꓟꓲ ꓟꓽ ꓢꓷꓸ ꓢꓴ ꓮꓽ ꓘꓶꓸ ꓟꓽ ꓙꓳ ꓡꓳ ꓥ꓿ ꓖꓶ ꓡꓰ ꓠꓬꓲ ꓖꓳ ꓕꓯ ꓟ ꓦꓬꓼ ꓠꓬꓲ ꓗꓪ ꓐꓰ ꓢꓲ ꓒꓽ ꓬꓰ-ꓢꓴ ꓬꓲ ꓶꓻ ꓥꓳꓽ ꓠꓬ ꓥ꓿ ꓣꓳ ꓮ-ꓐ-ꓡ-ꓦ ꓬꓲ ꓤ ꓔꓲ ꓬꓲ-ꓢ ꓔꓯ ꓫꓵꓽ ꓔꓲ ꓖꓶˍ ꓕꓯ ꓥ꓿ ꓮ ꓣꓳ ꓑꓸ ꓕꓲ ꓟ ꓔꓲ ꓫꓵꓻ ꓖꓴ ꓡ ꓟ ꓖꓳ ꓟ ꓠꓬ ꓢꓲ ꓒꓽ ꓬꓰ-ꓢꓴ ꓬꓲ ꓶꓻ ꓥꓳꓽ ꓥ ꓡꓳ꓿ ꓬꓲ ꓑꓰꓹ ꓠꓬ ꓢꓲ ꓒꓽ ꓬꓰ-ꓢꓴ ꓮ ꓣꓳ ꓑꓸ ꓖꓳ ꓟ ꓠꓬ ꓢꓲ ꓒꓽ ꓬꓰ-ꓢꓴ ꓬꓲ ꓶꓻ ꓥꓳꓽ ꓥ ꓡꓳ꓿ ꓠꓬꓲ ꓟ ꓕꓲ ꓟ ꓗꓪ ꓚꓱꓹ ꓙꓰ ꓠꓬꓲ ꓟ ꓫꓬ ꓟ ꓠꓬ ꓓꓳ ꓙꓰ ꓓꓴ 12 ꓕꓱ 1 ꓞꓲ ꓗꓪ ꓐꓰ 12 ꓞꓲ ꓗꓪ ꓟ ꓟꓸ ꓟꓲ ꓥ ꓡꓳ꓿ ꓕꓱ ꓟ ꓠꓬ ꓬꓲ-ꓢꓷ-ꓡꓰ-ꓡ ꓞꓳ ꓔꓯ ꓬꓲ-ꓙꓲ ꓟꓵꓽ ꓗꓪ ꓐꓰ ꓘꓷ-ꓠ ꓟꓵꓽ ꓗꓪ ꓧꓳꓽ ꓙꓰˍ ꓕꓯ ꓮ ꓟꓶ ꓠꓽ ꓟꓵꓽ ꓡꓶꓸ ꓥ꓿ ꓟꓵꓽ ꓡꓶꓸ ꓖꓶ ꓕꓯ ꓗ ꓫꓵꓽ ꓟꓲ ꓡꓶꓸ ꓥ꓿ ꓗ ꓫꓵꓽ ꓟꓲ ꓡꓶꓸ ꓖꓶ ꓕꓯ ꓪ ꓔꓲꓸ ꓟꓲ ꓡꓶꓸ ꓥ꓿ ꓠꓽ ꓔꓯ ꓠꓬ ꓟꓵꓽ ꓬꓲ ꓫꓵꓽ ꓡꓲꓽ ꓬꓲ ꓫꓵꓽ ꓥ ꓪ ꓔꓲꓸ ꓬꓲ ꓫꓵꓽ ꓕꓲ ꓟꓵꓽ ꓗꓪ ꓧꓳꓽ ꓙꓰ ꓠꓴ ꓓꓴ ꓥꓳ ꓐꓰ ꓜꓽ ꓖꓶ ꓔ ꓟ ꓥ꓿ ꓖꓳ ꓕꓯ ꓦꓲ ꓘꓳ ꓑꓮꓲ ꓕꓱ ꓟ ꓗꓪ ꓮꓽ ꓘꓶꓸ ꓓꓵꓽ ꓮ ꓣꓳ ꓓꓵꓽ ꓙꓽ ꓛꓲ ꓟ ꓕꓲ ꓟ ꓟ ꓠꓬ ꓥ ꓕꓲ ꓘꓳꓼ ꓙꓳˍ ꓟ ꓮ ꓣꓳ ꓕꓲ ꓟ ꓟ ꓠꓬ ꓬꓲ ꓪꓽ 110 ꓠꓬꓲ ꓕꓯ ꓫꓵꓽ ꓖꓶ ꓗꓸ ꓠꓯꓸ ꓥ ꓖꓳ ꓗꓪ ꓧꓪ ꓗꓸ ꓔ 14 ꓠꓬꓲ ꓟꓶꓼ ꓘꓶꓽ ꓗꓪ ꓫꓵꓽ ꓢꓲ ꓠꓬꓲ ꓕꓱ ꓡꓱ ꓜꓽ ꓪ ꓟ ꓥ ꓡꓳ꓿ ꓖꓶ ꓠꓬꓲ ꓒ ꓪꓴꓸ ꓕꓲ ꓧꓪꓹ ꓬꓰ ꓕꓯ ꓠꓬ ꓬꓲ-ꓙꓲ ꓟꓵꓽ ꓗꓪ ꓬꓰ ꓪ ꓡꓳ꓿ ꓬꓲ-ꓙꓲ ꓟꓵꓽ ꓗꓪ ꓖꓶˍ ꓟ ꓬꓲ ꓡꓲꓽ ꓟꓬꓹ ꓙꓳ ꓜꓻ ꓔꓶ ꓜꓻ ꓟ ꓜꓻ ꓫꓵꓽ ꓜꓽ ꓑꓮꓲ ꓟ ꓬꓲ ꓡꓲꓽ ꓟꓲ ꓙꓳ ꓬꓲ-ꓙꓲ ꓟꓵꓽ ꓗꓪ ꓐꓰ ꓓꓵꓽ ꓩꓴ ꓡ ꓟ ꓓꓴ ꓓꓳ ꓟ ꓗꓪ ꓥ꓿ ꓖꓳ ꓡꓱ ꓥ ꓟꓲ ꓬꓲ ꓪꓽ ꓬꓲ ꓡꓲꓽ ꓕꓱ ꓟ ꓔꓯ 40 ꓘꓳꓼ ꓑꓱꓸ ꓔ ꓢꓲ ꓠꓬꓲ ꓘꓷ-ꓠ ꓟꓵꓽ ꓗꓪ ꓙꓰ ꓢꓲ ꓠꓬꓲ ꓣꓱꓽˍ ꓡꓳ ꓥ꓿ ꓖꓳ ꓡꓱ ꓥ ꓟꓲ ꓮ ꓟꓶ ꓕꓲ ꓘꓳ ꓑꓮꓲ ꓗꓪ ꓮ ꓣꓳ ꓫꓵꓽ ꓔꓲ ꓟ ꓠꓬ ꓗꓪ ꓘꓷ-ꓠ ꓟꓵꓽ ꓗꓪ ꓟꓽ ꓑꓰ ꓕꓯ ꓡꓰ ꓕꓲ ꓜꓻ ꓖꓴ ꓡꓱꓸꓼ ꓗꓪ ꓬꓰ ꓩꓴ ꓡ ꓐꓷ ꓥ꓿ ꓡꓳ ꓙꓰ ꓕꓳ ꓶ 12 ꓕꓱ ꓗꓪ ꓑꓰ ꓕꓯ ꓦ ꓪꓴꓸ ꓕꓲ ꓧꓪ ꓮ ꓕꓱ ꓗꓪ ꓬꓰ ꓡꓳ ꓥ꓿ ꓗꓸ ꓠꓯꓸ ꓠꓬ ꓑ ꓫꓬꓼ ꓟꓲ ꓕꓳ ꓶ 9 ꓕꓱ 40 ꓞꓲ ꓢꓲ ꓠꓹ ꓪꓽ ꓝꓲ ꓗꓪ ꓛꓲ ꓡ ꓕꓯ ꓝꓮꓲ ꓕꓲ ꓧꓪ ꓥ ꓦꓲ ꓘꓳ ꓑꓮꓲ ꓕꓱ ꓟ ꓬꓰ ꓟ ꓔꓯ ꓣꓳ ꓟꓳ꓿ ꓕꓱ ꓟ ꓡꓰ ꓟꓽ ꓢꓲ ꓙꓵꓽ ꓗꓸ ꓐꓯ ꓟꓸ ꓕꓳ ꓶ 16 ꓕꓱ 3 ꓞꓲ ꓗꓪ ꓑꓰ ꓡ ꓕꓯ ꓝꓮꓲ ꓡꓯꓼ ꓫꓵ ꓬꓰ ꓟ ꓕꓱ ꓟ ꓔꓯ ꓣꓳ ꓟꓳ ꓥ꓿ ꓖꓶ ꓠꓬꓲ ꓬꓲ-ꓙꓲ ꓟꓵꓽ ꓗꓪ ꓬꓰ ꓖꓶ ꓟ ꓡꓰ ꓟꓽ ꓞꓲ ꓜꓻ ꓖꓴ ꓗꓪ ꓟꓲ ꓬꓰ ꓖꓴ ꓡꓱ ꓬꓰ ꓢꓲ ꓡ ꓡꓳ ꓥ꓿ ꓮ ꓠꓬꓲ ꓕꓳ ꓕꓲ ꓗꓪ ꓮ ꓗꓸ ꓠꓬ ꓝꓮꓲ ꓕꓲ ꓕꓳ ꓗꓪ ꓙꓰ ꓑꓰ ꓕꓯ ꓥ꓿ ꓮ ꓟꓶ ꓦꓲ ꓘꓳ ꓑꓮꓲ ꓗꓪ ꓫꓬꓻ ꓟ ꓮ ꓣꓳ ꓤ ꓕꓱ ꓟ ꓥꓳ ꓐꓯ ꓠꓬ ꓢꓲ ꓒꓽ ꓬꓰ-ꓢꓴ ꓬꓲ ꓶꓻ ꓟꓴꓽ ꓥ꓿ ꓚꓵ ꓚꓵ ꓟ ꓠꓬ ꓢꓲ ꓒꓽ ꓬꓰ-ꓢꓴ ꓥ ꓡꓳ ꓥ꓿ ꓖꓶ ꓠꓬꓲ ꓮ ꓣꓳ ꓖꓳ ꓟ ꓕꓲ ꓘꓳꓼ ꓙꓳˍ ꓟ ꓮ ꓣꓳ ꓬꓲ ꓠꓻ ꓤ ꓒꓬꓽ ꓤ ꓠꓻ ꓖꓴ ꓓꓳ ꓓꓴ ꓛꓬꓻ ꓖꓴ ꓓꓰ ꓖꓴ ꓙꓳ ꓟꓽ ꓓ ꓐꓰ ꓣꓳ ꓔꓯ ꓐꓯ ꓔ ꓥ꓿ ꓖꓶ ꓠꓬꓲ ꓣꓳ ꓔꓯ ꓠꓬꓲꓽ ꓧꓪꓹ ꓕꓲ ꓧꓪꓹ ꓓꓵꓽ ꓙꓽ ꓛꓲ ꓡ ꓝꓲˍ ꓟ ꓠꓬ ꓦꓲ ꓮ-ꓐ-ꓡ-ꓦ ꓔꓯ ꓕꓲ ꓧꓪꓹ ꓓꓵꓽ ꓙꓽ ꓗꓷ ꓠꓬꓲꓽ ꓧꓪꓹ ꓕꓲ ꓧꓪꓹ ꓟ ꓬꓲ-ꓙꓲ ꓟꓵꓽ ꓗꓪ ꓐꓰ ꓓꓳ ꓡ ꓕꓯ ꓕꓲ ꓘꓳꓼ ꓙꓳˍ ꓟ ꓮ ꓣꓳ ꓤ ꓕꓱ ꓟ ꓠꓬ ꓢꓲ ꓒꓽ ꓬꓰ-ꓢꓴ ꓔꓯ ꓖꓳ ꓔ ꓟ ꓬꓲ ꓦ ꓐꓬꓱꓽ ꓥ ꓡꓳ ꓐꓰ ꓕꓲ ꓢꓲ ꓖꓶ ꓡ ꓗꓳ ꓥ꓿ ꓮ ꓟꓶ ꓗꓸ ꓠꓯꓸ ꓕꓲ ꓟ ꓔꓱꓹ ꓠꓬꓲ ꓥ ꓣꓳ ꓘꓶꓽ ꓫꓵꓽ ꓕꓳ ꓶ ꓫꓵꓽ ꓠꓯꓸꓼ ꓗꓪ ꓐꓳ ꓔ ꓟ ꓗꓪ ꓟꓷꓽ ꓠꓷꓹ ꓝꓸ ꓢꓴ ꓡꓳꓹ ꓬꓰ ꓟ ꓕꓲ ꓣꓳ ꓟ ꓠꓬ ꓖꓳ ꓓꓱ ꓙꓲ ꓬꓳ-ꓦ ꓥꓳ꓿ ꓖꓳ ꓓꓱ ꓙꓲ ꓬꓳ-ꓦ ꓕꓱ ꓟ ꓡꓰ ꓢꓲ ꓒꓽ ꓬꓰ-ꓢꓴ ꓔꓯ ꓪꓴꓻ ꓓꓰ ꓟ ꓐꓯ ꓘꓶ ꓙꓳˍ ꓥ꓿ ꓟ ꓬꓳ-ꓦ ꓕꓳ ꓶ 1 ꓕꓱ 36 ꓚꓳ ꓗꓪ ꓦꓲ ꓪꓴ-ꓢ ꓬꓲ ꓮ ꓣꓳ ꓤ ꓮꓽ ꓢꓳ ꓮ-ꓐ-ꓡ-ꓦ ꓬꓲ ꓐꓯ ꓟ ꓥ꓿ ꓫꓵꓽ ꓔꓲ ꓓꓴ ꓠꓬ ꓪꓴ-ꓢ ꓙꓽ ꓖꓶ ꓔꓳ꓿ ꓮ ꓟꓶ ꓕꓱ ꓔꓳ ꓪ ꓟꓷꓽ ꓠꓷꓹ ꓝꓸ ꓒ ꓡꓳꓹ ꓬꓰ ꓕꓲ ꓪꓽ ꓟ ꓬꓲ ꓐꓯ ꓟ ꓠꓬ ꓢꓲ ꓒꓽ ꓬꓰ-ꓢꓴ ꓔꓯ ꓖꓴ ꓢꓲ ꓠꓬꓲ ꓕꓱ ꓪꓴ-ꓢ ꓬꓲ ꓮ ꓣꓳ ꓤ ꓕꓱ ꓡꓱ ꓐꓰ ꓖꓴ ꓔ ꓡꓳ ꓥ꓿ ꓝꓮꓲ ꓠꓬ ꓣꓳ ꓬꓳ-ꓦ ꓕꓳ ꓶ 1 ꓕꓱ 29 ꓝꓲ ꓗꓪ ꓟꓲ ꓠꓯ ꓗꓪ ꓟ ꓝꓴꓲ ꓣꓴ ꓦ ꓗꓷ ꓢꓴ ꓬꓲ ꓥ ꓡꓳ꓿ ꓬꓳ-ꓦ 2 ꓕꓱ 3 ꓕꓱ ꓥ꓿ ꓖꓳ ꓡꓱ ꓟꓲ ꓢꓲ ꓒꓽ ꓬꓰ-ꓢꓴ ꓦꓵꓻ ꓟ ꓦꓬꓼ ꓠꓬꓲ ꓗꓪ ꓔꓱꓹ ꓠꓬꓲ ꓫꓵꓽ ꓠꓬꓲ ꓟ-ꓕꓲ ꓕꓳ ꓶ 1 ꓕꓱ 21 ꓝꓲꓸ ꓐꓰ 21 ꓝꓲꓸ ꓗꓪ ꓥ꓿ ꓢꓲꓽ ꓫꓬ ꓟ ꓦ ꓟ ꓡꓰ ꓢꓲ ꓒꓽ ꓬꓰ-ꓢꓴ ꓔꓯ ꓡꓰ ꓟꓬꓱ ꓖꓶ ꓐꓯ ꓬꓰ-ꓢꓴ ꓐꓰ ꓟꓬꓱ ꓖꓶ ꓐꓯ ꓡꓳ꓿ ꓬꓰ-ꓢꓴ ꓐꓯ ꓟ ꓠꓬ ꓬꓲ ꓠꓬ ꓑ ꓫꓬꓼ ꓐꓴ ꓔꓯ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓥ ꓡꓳ꓿ ꓬꓲ ꓟꓬꓱ ꓥ ꓟꓲ ꓬꓲ ꓟꓬꓱ ꓐꓬꓱꓼ ꓘꓶꓽ ꓬꓰ ꓠꓹ ꓟ ꓕꓲ ꓧꓪꓹ ꓐꓰ ꓖꓶ ꓩ ꓡ ꓐꓴ ꓥ꓿ ꓖꓶ ꓠꓬ ꓟꓶ ꓕꓱ ꓡꓱ ꓣꓳ ꓡꓳ ꓟꓳ ꓥ꓿ ꓖꓶ ꓠꓬ ꓟꓶ ꓡꓳ ꓬꓰ ꓕꓲ ꓔꓳ ꓗꓪ ꓐꓰ ꓢꓲ ꓒꓽ ꓬꓰ-ꓢꓴ ꓬꓲ ꓔꓯ ꓖꓳ ꓡ ꓟ ꓔꓯ ꓬꓲ ꓐꓯ ꓑꓰ ꓡ ꓟ ꓕꓲ ꓘꓶꓽ ꓙꓳ꓿ ꓟ-ꓕꓲ ꓕꓳ ꓶ 26 ꓕꓱ 18 ꓝꓲꓸ ꓗꓪ ꓬꓰ ꓡꓱ ꓐꓯ ꓥꓪ ꓦꓬꓼ ꓠꓬꓲ ꓛꓲ ꓡꓳ꓿ ꓘꓶꓽ ꓫꓵꓽ ꓐꓰ ꓗꓪ ꓟ ꓮ ꓣꓳ ꓥꓪ ꓔꓯ ꓖꓳ ꓔ ꓟ ꓥꓪ ꓮ ꓟꓶ ꓥꓪ ꓬꓰ ꓠꓹ ꓟ ꓬꓲ ꓞꓲ ꓑꓰ ꓡꓳ ꓥ ꓕꓱ ꓡꓱ ꓐꓯ ꓔ ꓥ꓿ ꓗꓷ ꓠꓬꓲ ꓡꓴꓽ ꓘꓹ ꓕꓳ ꓶ 22 ꓕꓱ 15 ꓝꓲꓸ ꓗꓪ ꓬꓲ ꓐꓯ ꓟ ꓠꓬ ꓝꓲ ꓓꓴ ꓞꓲ ꓠꓬꓲꓽ ꓪꓽ ꓟ ꓔꓯ ꓬꓲ ꓟꓶ ꓕꓱ ꓕꓲ ꓧꓪꓹ ꓦꓲ ꓘꓳ ꓑꓮꓲ ꓡꓳꓹ ꓬꓰ ꓕꓲ ꓒꓳꓹ ꓟ ꓪ ꓜꓽ ꓟ ꓐꓳ ꓓꓴ ꓬꓰ ꓡꓰ ꓐꓯ ꓥꓪ ꓠꓴ ꓪꓽ ꓐꓰ ꓦꓲ ꓘꓳ ꓑꓮꓲ ꓕꓱ ꓟ ꓕꓲ ꓪꓺꓼ ꓮꓽ ꓘꓶꓸ ꓤ ꓠꓲꓹ ꓫꓵˍ ꓡꓳ ꓥ꓿ ꓧꓶꓸ ꓕꓯ ꓟ ꓢꓲ ꓟꓽ ꓞꓲ ꓮꓽ ꓘꓶꓸ ꓤ ꓠꓲꓹ ꓫꓵˍ ꓡꓳ ꓥ꓿ ꓝꓮꓲ ꓕꓲ ꓘꓶꓽ ꓐꓯ ꓠꓬ ꓥꓪ ꓟꓽ ꓢꓸ ꓙꓵ ꓕꓯ ꓡꓰ ꓮꓽ ꓢꓳ ꓐꓯ ꓠꓬ ꓥꓪ ꓦꓬꓼ ꓠꓬꓲ ꓛꓲ ꓡꓳ ꓥ꓿ ꓖꓶ ꓠꓬꓲ ꓥꓪ ꓟꓽ ꓢꓸ ꓙꓵ ꓕꓯ ꓡꓰ ꓢꓸ ꓙꓵ ꓠꓹ ꓟ ꓠꓬ ꓒ ꓕꓲ ꓑꓰ ꓡꓳ ꓥ꓿ ꓖꓳ ꓡꓱ ꓥ ꓟꓲ ꓟꓽ ꓢꓸ ꓙꓵ ꓕꓯ ꓡꓰ ꓠꓴ ꓪꓽ ꓐꓰ ꓦꓲ ꓘꓳ ꓤ ꓮ ꓑꓮꓲ ꓕꓱ ꓟ ꓤ ꓠꓹ ꓟ ꓥꓪ ꓮꓽ ꓘꓶꓸ ꓗꓹ ꓛꓲ ꓡꓳ ꓕꓱ ꓡꓱ ꓔ ꓔ ꓟ꓿ ꓖꓶ ꓠꓬꓲ ꓣꓳ ꓮꓽ ꓢꓳ ꓒ ꓪꓴꓸ ꓕꓲ ꓘꓶꓽ ꓗꓪ ꓬꓲ ꓕꓲ ꓟꓳꓼ ꓗꓪ ꓐꓯ ꓔ ꓟ ꓥ꓿ ꓥꓪ ꓔꓯ ꓓꓵꓽ ꓙꓽ ꓛꓲ ꓡ ꓓꓴ ꓐꓯ ꓕꓯ ꓕꓽ ꓟꓲ ꓓꓰ ꓥ ꓮ-ꓐ-ꓡ-ꓦ ꓬꓲ ꓤ ꓫꓬꓼ ꓔꓲ ꓔꓯ ꓫꓵꓽ ꓔꓬ ꓟ ꓦꓬꓼ ꓠꓬꓲ ꓗꓪ ꓬꓲ ꓔꓲ ꓫꓵꓽ ꓕꓲ ꓖꓶ ꓕꓲ ꓟ ꓖꓶ ꓡ ꓟ ꓮ ꓣꓳ ꓑꓸ ꓠꓬ ꓢꓲ ꓒꓽ ꓬꓰ-ꓢꓴ ꓔꓯ ꓖꓳ ꓔ ꓐꓷ ꓕꓲ ꓟ ꓕꓽ ꓟꓲ ꓓꓰ ꓠꓬꓲ ꓟ ꓕꓲ ꓟ ꓗꓪ ꓠꓬ ꓓꓳ ꓙꓲ ꓕꓳ 22 ꓕꓱ ꓗꓪ ꓣꓳ ꓔꓯ 12 ꓕꓱ ꓗꓪ ꓐꓰ 1 ꓞꓲ ꓗꓪ ꓐꓰ 12 ꓞꓲ ꓗꓪ ꓐꓯ ꓔ ꓖꓶ ꓟ ꓥ꓿ ꓦꓲ ꓘꓳ ꓑꓮꓲ ꓗꓪ ꓟ ꓫꓵꓽ ꓔꓲ ꓠꓹ ꓟ ꓮ ꓣꓳ ꓖꓳ ꓕꓲ ꓟ ꓟ ꓠꓬ ꓢꓲ ꓒꓽ ꓬꓰ-ꓢꓴ ꓔꓯ ꓖꓳ ꓔ ꓡꓳ ꓐꓰ ꓣꓳ ꓔꓯ ꓞꓲ ꓟꓶ ꓔ ꓝꓲ ꓠꓲꓹ ꓫꓵ ꓥ꓿ ꓖꓳ ꓗꓸ ꓠꓯ ꓬꓳ-ꓦ ꓖꓳ ꓡꓱ ꓔꓲ ꓖꓶ ꓢꓴ ꓬꓲ ꓐꓯ ꓔ ꓟ ꓠꓬ ꓥ ꓕꓱ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓥ ꓦ ꓖꓶ ꓢꓴ ꓥ꓿ ꓕꓱ ꓡꓱ ꓐꓯ ꓖꓴ ꓕꓱ ꓟ ꓗꓸ ꓠꓯ ꓬꓲ ꓔꓯ ꓬꓲ ꓐꓯ ꓠꓹ ꓟ ꓬꓲ ꓝꓲꓸ ꓑꓰ ꓡꓳ꓿ ꓥꓪ ꓦꓬꓼ ꓠꓬꓲ ꓛꓲ ꓡꓳ ꓥ꓿ ꓖꓳ ꓡꓱ ꓠꓬꓲ ꓕꓱ ꓟ ꓔꓯ ꓕꓽ ꓟꓲ ꓓꓰ ꓡꓯ ꓟꓸ ꓟꓲ ꓕꓱ ꓟ ꓠꓬ ꓬꓲ ꓔꓴ ꓧꓳꓽ ꓗꓪ ꓟ ꓟꓸ ꓟꓲ ꓬꓲ ꓟꓲ ꓢ ꓢ ꓡꓳ ꓡꓳꓸ ꓐꓰ ꓕꓱ ꓡꓱ ꓪ ꓢꓴ ꓦꓯ ꓣꓳ ꓙꓵꓻ ꓠꓲꓹ ꓔꓯ ꓡꓯꓼ ꓫꓵ ꓕꓶꓻ ꓡꓰ ꓝꓲ ꓡꓯ ꓥ꓿ ꓕꓲ ꓠꓬꓲ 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 ꓗꓪ ꓒꓬꓱꓼ ꓡ ꓟ ꓟꓽ ꓥ ꓥ꓿ ꓬꓲ ꓔꓴ ꓧꓳꓽ ꓗꓪ ꓐꓰ ꓪꓴ-ꓢ ꓬꓲ ꓙꓽ ꓖꓶ ꓔ ꓟ ꓢꓪꓸ ꓒ ꓕꓱ ꓟ ꓔꓯ ꓠꓬꓲꓸ ꓟꓲ ꓕꓱ ꓕꓲ ꓑ ꓢꓴ ꓠꓬ ꓠꓸ ꓑꓳ ꓟꓲ ꓶ ꓙꓳ ꓫꓱ ꓙꓳ꓾ ꓟꓬ ꓢꓲꓽ ꓟꓲ ꓶ ꓙꓳ ꓫꓱ ꓙꓳ꓾ ꓠꓲꓹ ꓟ ꓟꓲ ꓶ ꓙꓳ ꓫꓱ ꓙꓳ ꓕꓱ ꓐꓯ ꓠꓲꓹ ꓫꓬ ꓒ ꓪꓴꓸ ꓕꓲ ꓘꓶꓽ ꓗꓷ ꓠꓬꓲ ꓣꓳ ꓢꓲ ꓒ ꓘꓶꓽ ꓫꓵꓽ ꓔꓯ ꓬꓰ ꓕꓯ ꓕꓱ ꓟ ꓔꓯ ꓓꓵꓽ ꓙ ꓛꓲ ꓣꓳ ꓬꓰ ꓡꓯ꓿ ꓕꓲ ꓡꓱ ꓕꓱ 26 ꓝꓲꓸ ꓗꓪ ꓠꓬ ꓣꓳ ꓔꓯ ꓥ ꓢꓷꓸ ꓙ ꓟꓳ ꓙ ꓥ ꓣꓳ ꓕꓱ ꓡꓱ ꓜꓽ ꓥꓳ ꓐꓯ ꓠꓬ ꓢꓲ ꓒꓽ ꓬꓰ-ꓢꓴ ꓬꓲꓼ ꓡ ꓗꓪ ꓛꓲ ꓢꓷꓸ ꓙ ꓟꓳ ꓙ ꓖꓶ ꓠꓹ ꓟ ꓥ ꓣꓳ꓿ ꓪꓴ-ꓢ ꓬꓲ ꓔ ꓟ ꓟꓬꓱꓽ ꓓꓽ ꓟ ꓫꓬꓼ ꓟꓬ ꓝꓸ ꓟ ꓟꓬꓱꓽ ꓕꓱ ꓕꓲ ꓟ ꓟ ꓔꓯ ꓠꓬꓲꓸ ꓟꓲ ꓣꓳ ꓪꓴ-ꓢ ꓦ ꓡꓱ ꓢꓴ ꓠꓬ ꓢꓷꓸ ꓙ ꓟꓳ ꓙ ꓖꓶ ꓢꓲ ꓠꓬꓲ ꓢꓲ ꓒꓽ ꓬꓯꓼ ꓡ ꓗꓪ ꓛꓲ ꓢꓷꓸ ꓙ ꓟꓳ ꓙ ꓖꓶ ꓠꓹ ꓗꓹ ꓟ ꓥ꓿ ꓗꓷ ꓠꓬ ꓢꓷꓸ ꓙ ꓟꓳ ꓙ ꓣꓳ ꓕꓱ ꓟ ꓜꓽ ꓢꓲ ꓠꓬꓲ ꓢꓷꓸ ꓙ ꓟꓳ ꓙ ꓡꓳ ꓐꓯ ꓕꓯ ꓥ꓿ ꓮ ꓟꓶ ꓘꓳ ꓡꓱ ꓕꓳ ꓕꓳ 11 ꓕꓱ 17 ꓝꓲꓸ ꓗꓪ ꓕꓱ ꓡꓱ ꓕꓲ ꓟ ꓔꓯ ꓥ꓿ 27 ꓝꓲꓸ ꓗꓪ ꓖꓳ ꓡꓱ ꓥ ꓟꓲ ꓮꓽ ꓟ ꓥ ꓟꓲ ꓟꓽ ꓒꓵꓽ ꓒꓵꓽ ꓢꓲ ꓒꓽ ꓒꓵꓽ ꓙ ꓥ ꓠꓬ ꓢꓲ ꓒꓽ ꓡꓴ ꓘꓶꓸ ꓗꓪ ꓟ ꓓꓳꓻ ꓠꓬ ꓢꓲ ꓒꓽ ꓬꓲ ꓖꓳ ꓓꓱꓽ ꓐꓰ ꓬꓲ ꓫꓵꓽ ꓔꓯ ꓛꓬꓹ ꓗꓷ ꓟ ꓝꓴꓲ ꓟꓯꓻ ꓠ ꓗꓹ ꓡꓳ꓿ ꓕꓱ ꓡꓱ ꓕꓲ ꓘꓹ ꓔꓯ ꓪ ꓥ꓿ ꓢꓷꓸ ꓙ ꓟꓳ ꓙ ꓟ ꓦꓬꓼ ꓠꓬꓲ ꓗꓪ ꓥ꓿ ꓮ ꓟꓶ ꓕꓲ ꓔꓳ ꓪ ꓣꓳ ꓖꓳ ꓓꓱ ꓔꓲꓹ ꓔ ꓢꓴ ꓡꓰ ꓑ ꓑ ꓙꓽ ꓡꓳ ꓥ꓿ ꓬꓲ ꓡꓰ ꓖꓳ ꓓꓱ ꓔꓲꓹ ꓔ ꓢꓴ ꓮꓽ ꓙꓵ ꓠꓬ ꓜꓽ ꓒꓵꓽ ꓟ ꓠꓽ ꓢꓪꓸ ꓟꓽ ꓓ ꓫꓵ ꓥ꓿ ꓖꓶ ꓡꓰ ꓠꓬ ꓮꓽ ꓟ ꓜꓽ ꓒꓵꓽ ꓥ꓿ ꓮꓽ ꓟ ꓡꓰ ꓜꓽ ꓟꓽ ꓒꓵꓽ ꓡ ꓓꓴ ꓥ꓿ ꓖꓳ ꓡꓱ ꓥ ꓟꓲ ꓕꓱ ꓕꓲ ꓔꓳ ꓗꓪ ꓕꓲ ꓘꓳ ꓡꓱ ꓕꓳ ꓕꓳ 11 ꓕꓱ 27 ꓝꓲꓸ ꓗꓪ ꓐꓯ ꓟ ꓠꓬ ꓢ ꓟ ꓐꓯ ꓐꓯ ꓖꓶ ꓡꓰ ꓫꓵ ꓒ ꓪꓴꓸ ꓕꓲ ꓟ ꓕꓱ ꓟ ꓔꓯ ꓑꓮꓲ ꓫꓱ ꓫꓱ ꓜꓽ ꓢꓲ ꓠꓬꓲ ꓥ꓾ ꓗꓷ ꓬꓰ ꓦ ꓓꓻ ꓟ ꓫꓱ ꓫꓱ ꓥ꓾ ꓥ ꓠꓬ ꓟꓳ ꓐꓯ ꓠꓬ ꓐꓳ ꓩꓯꓼ ꓜꓽ ꓟ ꓫꓱ ꓫꓱ꓾ ꓟꓳ ꓗ ꓕ ꓜꓽ ꓟ ꓫꓱ ꓫꓱ ꓥ꓿ ꓖꓳ ꓕꓲ ꓗꓹ ꓟ ꓠꓬ ꓜꓽ ꓠꓬꓲ ꓜꓽ ꓐꓳ ꓟꓽ ꓓ꓾ ꓕꓱ ꓕꓲ ꓗꓹ ꓟ ꓠꓬ ꓜꓽ ꓟ ꓡꓳ ꓥ꓿ ꓞꓳ ꓢ ꓠꓲ ꓞꓳ ꓢ ꓡꓰ ꓜꓽ ꓪ꓾ ꓞꓳ ꓐꓳ ꓡꓰ ꓞꓳ ꓐꓳ ꓡꓰ ꓜꓽ ꓪ ꓥ꓿ ꓮ ꓟꓬꓱ ꓓꓳꓽ ꓫꓱ ꓡꓯ ꓧꓪ ꓟ ꓫꓱ ꓫꓱ ꓥ꓿ ꓞꓳ ꓐꓳ ꓟꓬꓱ ꓓꓳꓽ ꓧꓪ ꓟ ꓫꓱ ꓫꓱ ꓗꓷ ꓡꓰ ꓠꓬꓲ ꓮꓽ ꓞꓳ ꓐꓯ ꓡꓰ ꓝꓲ ꓓꓴ ꓒꓳ-ꓡꓳ ꓠꓬ ꓕꓱ ꓡꓱ ꓕꓽ ꓬꓰ ꓡꓯ꓿ ꓕꓱ ꓟ ꓠꓬ ꓟꓬꓱ ꓓꓳꓽ ꓒꓬꓽ ꓟ ꓑꓮꓲ ꓗꓷ ꓡꓰꓳ꓿ ꓠꓬꓲꓸ ꓟꓲ ꓠꓬ ꓣꓳ ꓕꓱ ꓕꓲ ꓕꓽ ꓟ ꓠꓬ ꓗꓳꓸ ꓘꓰꓽ ꓥ꓿ ꓗꓴꓸ ꓙꓰ ꓖꓶ ꓟꓽ ꓗꓴꓸ ꓙꓰ ꓖꓶ꓿ ꓗꓴꓸ ꓙꓰ ꓖꓶ꓿ ꓕꓱ ꓟ ꓮꓽ ꓟ ꓟꓬ ꓢꓷꓸ ꓡꓰꓳ꓿ ꓮ ꓟꓶ ꓦꓲ ꓟꓽ ꓬꓰ ꓡꓰꓳ ꓥ꓿ ꓮ ꓟꓶ ꓑ ꓑ ꓡꓰ ꓕꓲ ꓪꓴꓽ ꓗꓷ ꓡꓰꓳ꓿ ꓛꓱꓼ ꓡꓱꓼ ꓪꓴꓽ ꓤ ꓡꓰ ꓕꓲ ꓪꓴꓽ ꓕꓲ ꓗꓷ ꓬꓰ ꓥ꓿ ꓖꓳ ꓕꓯ ꓟ ꓠꓬ ꓛꓱꓼ ꓡꓱꓼ ꓙꓵꓻ ꓥ ꓟꓲ ꓬꓲ ꓐꓬ ꓩꓴ ꓗꓷ ꓓꓰ ꓓꓳ ꓥ꓿ ꓑ ꓑ ꓥ ꓟꓲ ꓮꓽ ꓟ ꓡꓰ ꓫꓬꓹ ꓐ ꓡ ꓫꓬꓹ ꓜꓽ ꓟꓲ ꓠ ꓜꓽ ꓟꓲ ꓥ꓿ ꓮꓽ ꓟꓬꓹ ꓫꓵꓽ ꓫꓬꓹ ꓠ ꓥ꓿ ꓖꓶ ꓠꓬ ꓢꓴ ꓐꓯ ꓡꓰ ꓖꓳ ꓟ ꓠꓬ ꓣꓳ ꓗꓳꓸ ꓙꓰ ꓖꓴ ꓠꓬꓲ ꓟꓲ ꓟꓸ ꓟꓲ ꓢ ꓟ ꓕꓱ ꓟ ꓣꓳ ꓔꓯ ꓟꓽ ꓬꓯꓼ ꓖꓴ ꓥ꓿ ꓢꓷꓸ ꓡꓰꓳ꓿ ꓮꓽ ꓟꓳꓻ ꓟꓳꓻ ꓕꓲ ꓕꓯ ꓗꓪ ꓓꓯ ꓬꓰ ꓖꓴ ꓗꓷ ꓠꓬꓲ ꓕꓯ ꓕꓲ ꓕꓯ ꓗꓪ ꓕꓯ ꓑꓯꓹ ꓕꓯ ꓥ꓿ ꓣꓳ ꓥ ꓜꓽ ꓕꓯ ꓒꓵꓽ ꓒꓵꓽ ꓡꓰ ꓜꓽ ꓕꓯ ꓡꓰ ꓐꓯ ꓞꓲ ꓞꓲ ꓓꓶꓽ ꓖꓶ ꓢꓲ ꓠꓬꓲ ꓣꓴ ꓐꓯ ꓥ ꓠꓬ ꓟꓷꓽ ꓠꓷꓹ ꓡꓰ ꓓꓽ ꓔꓯ ꓢꓲ ꓠꓬꓲ ꓢꓴ ꓧꓳꓽ ꓖꓶ ꓡ ꓢꓲ ꓐꓯ ꓥ꓿ ꓮ ꓡꓲ ꓕꓲ ꓚꓱꓹ ꓟ ꓟꓯꓼ ꓠꓬꓲ ꓒꓵꓽ ꓠꓽ ꓥ ꓔꓬ ꓟ ꓞꓲ ꓡꓱ ꓑꓱꓸ ꓡꓰ ꓠꓬꓲ ꓠꓸ ꓦꓲ ꓕꓱ ꓡꓱ ꓐꓰ ꓦꓲ ꓧꓳꓽ ꓖꓶ ꓡ ꓙ ꓐꓯ ꓥ꓿ ꓗꓷ ꓠꓬꓲ ꓣꓳ ꓑ ꓑ ꓕꓱ ꓟ ꓔꓯ ꓜꓽ ꓕꓯ ꓣꓳ ꓒꓵꓽ ꓟ ꓠꓲꓹ ꓟ ꓡꓰ ꓪꓽ ꓘꓴ ꓢꓲ ꓠꓬꓲ ꓜꓽ ꓠꓹ ꓟ ꓘꓶꓻ ꓬꓰ ꓙꓰ ꓥꓳ꓿ ꓕꓱ ꓟ ꓠꓬ ꓠꓬꓲꓸ ꓟꓲ ꓣꓳ ꓔꓯ ꓥ ꓫꓵꓻ ꓡ ꓟ ꓥ ꓡꓳ꓿ ꓠꓴ ꓔꓯ ꓑꓶ ꓛꓲ ꓡ ꓕꓯ ꓕꓲ ꓢꓲ ꓒꓽ ꓠꓴ ꓐꓱ ꓶ ꓬꓰ ꓗꓷ ꓟ ꓠꓽ ꓠꓴ ꓔꓯ ꓛꓲ ꓡꓳ ꓟ ꓠꓴ ꓘꓳ ꓣꓴ ꓢꓲ ꓠꓬꓲ ꓒꓵꓽ ꓟ ꓠꓲꓹ ꓟ ꓡꓰ ꓜꓽ ꓦ ꓗꓷ ꓥ꓿ ꓮꓽ ꓟ ꓔꓯ ꓟ ꓮꓽ ꓟ ꓒꓵꓽ ꓟ ꓠꓲꓹ ꓟ ꓡꓰ ꓢꓲ ꓒꓽ ꓬꓰ-ꓢꓴ ꓔꓯ ꓒꓬꓱꓽ ꓔꓳꓹ ꓟꓬ ꓔꓳꓹ ꓟꓳꓻ ꓟ ꓡꓰ ꓐꓰ ꓬꓲ ꓘꓶꓽ ꓫꓵꓽ ꓕꓱ ꓟ ꓠꓴ ꓐꓰ ꓬꓰ ꓔ ꓟ ꓥ ꓡꓳ꓿ ꓮꓽ ꓙꓵ ꓐꓰ ꓬꓰ ꓔ ꓟ ꓟꓽ ꓥ꓾ ꓠꓴ ꓐꓰ ꓬꓰ ꓔ ꓟ ꓥ ꓡꓳ ꓥ꓿ ꓕꓱ ꓗꓪ ꓟꓽ ꓚꓬꓹ ꓐꓯ ꓟ ꓥ꓾ ꓟꓽ ꓧꓪ ꓔ ꓟ ꓟꓽ ꓥ꓿ ꓮꓽ ꓟ ꓐꓱ ꓶ ꓮꓽ ꓟ ꓟꓲ ꓔꓯ ꓟꓲ ꓮꓽ ꓟ ꓜꓽ ꓠꓬ ꓮꓽ ꓟ ꓐꓳ꓾ ꓮꓽ ꓟ ꓙꓵꓻ ꓠꓬ ꓮꓽ ꓟ ꓟꓴ ꓕꓲ ꓕꓲ ꓔꓳꓸ ꓗꓪ ꓐꓰ ꓡꓻ ꓟ ꓥ ꓡꓳ꓿ ꓘꓶꓽ ꓫꓵꓽ ꓗꓳꓸ ꓫꓵꓽ ꓡ ꓕꓯ ꓢꓲ ꓒꓽ ꓘꓶꓽ ꓫꓵꓽ ꓥꓪ ꓔꓯ ꓑꓰ ꓡꓳ꓿ ꓥꓪ ꓜꓽ ꓣꓳ ꓟ ꓠꓲꓹ ꓟ ꓡꓰ ꓒꓵꓽ ꓟ ꓠꓲꓹ ꓟ ꓡꓰ ꓣꓳ ꓠꓽ ꓗ ꓕꓱ ꓟ ꓠꓬ ꓠꓬꓲ ꓟ ꓕꓲ ꓟ ꓢ ꓟ ꓕꓲ ꓟ ꓗꓪ ꓑꓰ ꓡ ꓠꓬ ꓣꓳ ꓡꓰ ꓐꓯ ꓠꓬꓲ ꓟꓲ ꓕꓯ ꓠꓬ ꓥꓪ ꓦ ꓡꓱ ꓥ ꓟꓲ ꓥꓪ ꓠꓽ ꓖꓳ ꓓꓱ ꓟꓽ ꓔꓲ ꓦ ꓖꓳ ꓓꓱ ꓔꓲ ꓡꓰ ꓐꓯ ꓞꓳ ꓠꓯꓸ ꓡꓰ ꓐꓯ ꓗꓷ ꓟ ꓔ ꓥ꓿ ꓥꓪ ꓠꓬ ꓖꓳ ꓓꓱ ꓠꓬ ꓔꓲ ꓡꓳ꓿ ꓬꓲ ꓡꓰ ꓑ ꓑ ꓥꓪ ꓟꓽ ꓜꓽ ꓮ ꓧꓪ ꓞꓳ ꓠꓯꓸ ꓡꓰ ꓠꓬ ꓗꓷ ꓟ ꓔ ꓥꓪ ꓬꓲ ꓘꓶꓽ ꓞꓹ ꓔꓯ ꓠꓯꓸ ꓠꓯꓸ ꓖꓳ ꓓꓱ ꓶ ꓟꓽ ꓔꓲ ꓦꓲ ꓬꓲ ꓡꓲ ꓕꓱ ꓟ ꓠꓯꓸ ꓠꓯꓸ ꓥꓪ ꓟꓽ ꓜꓴ ꓦꓲ ꓕꓱ ꓡꓱ ꓐꓯ ꓢꓴ ꓪꓴ-ꓢ ꓦ ꓡꓱ ꓢꓴ ꓓꓵꓽ ꓙꓳ ꓟ ꓥ꓿ ꓗꓷ ꓠꓬ ꓧꓪ ꓡ ꓞꓳ ꓕꓲ ꓟ ꓟ ꓡꓱꓸ ꓗꓷ ꓐꓷ ꓕꓯ ꓬꓲ ꓟꓽ ꓜꓳꓽ ꓡꓰ ꓐꓷ ꓕꓯ ꓕꓱ ꓟ ꓑ ꓑ ꓙꓽ ꓢꓴ ꓟꓽ ꓥ ꓡ ꓥ꓿ ꓕꓱ ꓟ ꓖꓳ ꓓꓱ ꓔꓲ ꓡ ꓢꓴ ꓟꓽ ꓥ ꓡ ꓥ꓿ ꓕꓱ ꓟ ꓟꓸ ꓒ ꓑ ꓑ ꓑꓶ ꓖꓶ ꓙꓽ ꓢꓴ ꓟꓽ ꓥ ꓡ꓿ ꓗꓷ ꓠꓬ ꓟꓶ ꓒꓵꓽ ꓟ ꓠꓲꓹ ꓟ ꓡꓰ ꓜꓽ ꓐꓯ ꓕꓯ ꓣꓳ ꓪꓴ-ꓢ ꓐꓰ ꓘꓶꓽ ꓫꓵꓽ ꓠꓬꓲꓸ ꓟꓲ ꓢꓲ ꓠꓬꓲ ꓬꓰ ꓔ ꓟ ꓟꓽ ꓥ꓿ ꓘꓶꓸ ꓕꓯ ꓡꓰ ꓬꓰ ꓔ ꓟ ꓔꓯ ꓬꓲꓼ ꓠꓬꓲꓸ ꓖꓶ ꓢꓲ ꓠꓬꓲ ꓥ꓿ ꓒꓵꓽ ꓟ ꓡꓰ ꓣꓳ ꓬꓲꓼ ꓠꓬꓲꓸ ꓖꓶ ꓟ ꓬꓲ ꓝꓲꓸ ꓕꓲ ꓟ ꓟꓶ ꓡꓰ ꓕꓯ ꓕꓱ ꓕꓲ ꓧꓪꓹ ꓜꓽ ꓖꓶ ꓗꓸ ꓠꓯ ꓧꓶꓸ ꓕꓯ ꓞꓳ ꓙꓳ ꓟ ꓔꓯ ꓕꓽ ꓫꓱꓸ ꓡꓰ ꓝꓲ꓿ ꓕꓱ ꓕꓲ ꓧꓪꓹ ꓜꓽ ꓖꓶ ꓗꓸ ꓠꓯ ꓧꓶꓸ ꓕꓯ ꓐꓯ ꓘꓶ ꓡ ꓞꓳ ꓞꓳ ꓙꓳ ꓟ ꓒꓲꓽ ꓞꓲ ꓖꓳ ꓟ ꓔꓯ ꓕꓽ ꓫꓱꓸ ꓡꓰ ꓝꓲ꓿ ꓖꓶ ꓠꓬꓲ ꓬꓲ ꓔꓯ ꓒꓵꓽ ꓢꓲ ꓠꓬꓲ ꓜꓽ ꓐꓯ ꓟ ꓠꓬ ꓣꓳ ꓕꓲ ꓧꓪꓹ ꓜꓽ ꓗ ꓕꓲ ꓧꓪꓹ ꓟꓯꓼ ꓠꓬꓲ ꓬꓲꓼ ꓠꓬꓲꓸ ꓖꓶ ꓟ ꓟꓶ ꓡꓰ ꓢꓲ ꓠꓬꓲ ꓧꓶꓸ ꓕꓯ ꓟ ꓢꓲ ꓟꓽ ꓞꓲ ꓧꓸ ꓡ ꓝꓲ ꓠꓹ ꓟ ꓥ ꓡꓳ꓿ ꓣꓳ ꓟꓲ ꓕꓯ ꓟꓬꓽ ꓠꓬꓲ ꓧꓸ ꓡ ꓓ ꓧꓸ ꓡ ꓓ ꓧꓸ ꓡ ꓓ ꓪꓳ ꓡꓯ꓿ ꓣꓳ ꓢꓲ ꓒꓽ ꓔꓯ ꓒꓵꓽ ꓥꓳ ꓐꓰ ꓠꓬ ꓧꓸ ꓡ ꓓ ꓪꓳ ꓡꓯ ꓥ꓿ ꓟꓸ ꓒ ꓡꓰ ꓬꓰ ꓟ ꓗꓪ ꓐꓰ ꓟꓽ ꓥ꓾ ꓮꓽ ꓐꓽ ꓮ ꓟ ꓡꓰ ꓖꓼ ꓓꓶꓽ ꓟ ꓗꓪ ꓐꓰ ꓟꓽ ꓥ꓾ ꓒꓴ ꓜꓲ ꓞꓳ ꓗꓪ ꓐꓰ ꓐꓯ ꓟ ꓟꓽ ꓥ꓿ ꓠꓴ ꓢꓲ ꓒꓽ ꓬꓰ-ꓢꓴ ꓠꓴ ꓐꓱ ꓶ ꓫꓵꓻ ꓙ ꓗꓷ ꓟ ꓔꓯ ꓠꓴ ꓒꓵꓽ ꓟ ꓚꓬꓹ ꓥꓳ ꓐꓯ ꓠꓬ ꓠꓴ ꓡꓶꓸ ꓥꓳ ꓡꓯ꓿ ꓡꓶꓸ ꓥꓳ꓿ ꓮꓽ ꓟ ꓔꓯ ꓐꓯ ꓟꓴ ꓛꓲ ꓠꓴ ꓡꓶꓸ ꓠ ꓗꓹ ꓥ꓿ ꓕꓱ ꓟ ꓥ꓿ ꓖꓶ ꓠꓬ ꓢꓴ ꓐꓯ ꓡꓰ ꓥ꓾ ꓢꓲ ꓒꓽ ꓒꓵꓽ ꓔꓯ ꓣꓳ ꓙꓽ ꓥꓳ ꓐꓯ ꓕꓲ ꓠꓬ ꓣꓳ ꓢꓲ ꓙ ꓟꓳ ꓙ ꓟ ꓠꓬ ꓢꓲ ꓒꓽ ꓬꓰ-ꓢꓴ ꓬꓲꓼ ꓡ ꓗꓪ ꓛꓲ ꓫꓵꓸ ꓢꓲ ꓙ ꓟꓳ ꓙ ꓠ ꓗꓹ ꓟ ꓥ ꓠꓬꓲ ꓥ꓿ ꓪꓴ-ꓢ ꓟꓬꓱꓽ ꓬꓰ-ꓢꓴ ꓕꓲ ꓕꓲ ꓔꓳ ꓪ ꓮ ꓡꓲ ꓐꓯ ꓪꓴ-ꓢ ꓔꓯ ꓦ ꓡꓱ ꓢꓴ ꓕꓲ ꓣꓳ ꓡꓰ ꓕꓲ ꓣꓳ ꓠꓬ ꓣꓳ ꓢꓲ ꓒꓽ ꓐꓰ ꓣꓳ ꓘꓶꓽ ꓫꓵꓽ ꓬꓲ ꓔ ꓟ ꓔꓯ ꓬꓲꓼ ꓠꓬꓲꓸ ꓖꓶ ꓟ ꓟꓶ ꓡꓰ ꓕꓯ ꓫꓬꓹ ꓔꓱꓹ ꓠꓹ ꓟ ꓕꓽ ꓟꓲ ꓡꓰ꓿ ꓕꓱ ꓟ ꓬꓲ ꓔꓯ ꓒꓵꓽ ꓖꓶ ꓟ ꓬꓰ ꓟ ꓥ ꓡꓳ꓿ ꓕꓲ ꓠꓬꓲ ꓡꓰ ꓗꓪ ꓬꓲ ꓔꓯ ꓒꓵꓽ ꓖꓶ ꓟ ꓥ꓿ ꓕꓱ ꓡꓱ ꓐꓰ ꓢꓲ ꓖꓶ ꓠꓲꓹ ꓫꓵ ꓡꓳ꓿ ꓕꓱ ꓢ ꓟ ꓗꓪ ꓐꓰ ꓥ꓿ ꓝꓮꓲ ꓕꓲ ꓟ ꓟ ꓗꓪ ꓐꓰ ꓠꓬ ꓣꓳ ꓠꓬ ꓢꓲ ꓙ ꓟꓳ ꓙ ꓐꓯ ꓟ ꓕꓱ ꓔꓳ ꓐꓯ ꓖꓶ ꓥ꓿ ꓝꓮꓲ ꓕꓲ ꓡ ꓘꓶꓽ ꓫꓵꓽ ꓘꓶꓽ ꓫꓵꓽ ꓫꓵꓽ ꓘꓶꓽ ꓫꓵꓽ ꓫꓵꓽ ꓠꓬꓲ ꓘꓶꓽ ꓣꓳ ꓪ ꓥ꓿ ꓘꓶꓽ ꓫꓵꓽ ꓫꓵꓽ ꓐꓯ ꓟ ꓠꓬ ꓢꓲ ꓒꓽ ꓬꓰ-ꓢꓴ ꓬꓲ ꓫꓵꓽ ꓔꓯ ꓐꓯ ꓔ ꓡꓳ꓿ ꓠꓴ ꓙꓰ ꓥꓪ ꓙꓰ ꓟꓽ ꓒꓳꓹ ꓐꓰ ꓬꓰ ꓔ ꓕꓯ ꓡꓯꓼ ꓠꓬꓲ ꓗꓸ ꓫꓵꓽ ꓓꓳꓻ ꓟ ꓫꓱ ꓫꓱ ꓖꓳ ꓟ ꓠꓬ ꓘꓶꓽ ꓫꓵꓽ ꓫꓵꓽ ꓕꓱ ꓟ ꓣꓱꓽ ꓕꓲ ꓐꓱ ꓠꓬ ꓮꓸ ꓐꓯ ꓫꓵꓽ ꓣꓱꓽ ꓥ꓿ ꓮ ꓟꓶ ꓕꓱ ꓔꓳ ꓪ ꓘꓶꓽ ꓫꓵꓽ ꓐꓯ ꓠꓬ ꓣꓳ ꓟꓽ ꓒꓳꓹ ꓥ꓾ ꓟꓽ ꓑ ꓒꓲꓼ ꓡꓯꓽ ꓘꓳ ꓐꓰ ꓘꓶꓽ ꓫꓵꓽ ꓕꓱ ꓟ ꓬꓰ ꓕꓯ ꓬꓲ ꓣꓱꓽ ꓓꓴ ꓕꓱ ꓟ ꓠꓯꓸꓼ ꓗꓪ ꓣꓱꓽ ꓟ ꓠꓬ ꓢꓲ ꓒꓽ ꓬꓰ-ꓢꓴ ꓬꓲ ꓫꓵꓽ ꓠꓬ ꓥ ꓟ ꓑꓶꓸ ꓓꓴ ꓢꓲ ꓒꓽ ꓬꓰ-ꓢꓴ ꓡꓱ ꓐꓯ ꓟ ꓠꓬ ꓘꓶꓽ ꓫꓵꓽ ꓫꓵꓽ ꓥ ꓡꓳ꓿ ꓥ ꓢꓲ ꓒꓽ ꓬꓰ-ꓢꓴ ꓬꓲ ꓫꓵꓽ ꓕꓱ ꓟ ꓘꓶꓽ ꓫꓵꓽ ꓕꓱ ꓟ ꓬꓲ ꓫꓵꓽ ꓥ꓿ ꓖꓳ ꓡꓱ ꓢꓲ ꓠꓬꓲ ꓮꓽ ꓙꓵ ꓡꓱꓸꓼ ꓕꓱ ꓟ ꓠꓬ ꓘꓶꓽ ꓫꓵꓽ ꓫꓵꓽ ꓥ ꓡꓳ꓿ ꓥ ꓮꓸ ꓫꓵ ꓐꓯ ꓠꓬꓲ ꓫꓬ ꓧꓶꓽ ꓫꓵꓽ ꓫꓵꓽ ꓕꓱ ꓟ ꓥ꓿ ꓘꓶꓽ ꓫꓵꓽ ꓫꓵꓽ ꓐꓯ ꓟ ꓠꓬ ꓧꓶꓸ ꓕꓯ ꓠꓬ ꓬꓲ-ꓢꓷ-ꓡꓰ ꓡꓰ ꓪꓴ-ꓢ ꓑ ꓫꓬꓼ ꓥ ꓡꓳ꓿ ꓮ ꓟꓶ ꓠꓬ ꓟꓲ ꓠꓯ ꓞꓳ ꓤ ꓮꓽ ꓙꓵ ꓔꓯ ꓪꓴ-ꓢ ꓠꓲꓹ ꓟꓯꓻ ꓟ ꓥ ꓢꓲ ꓙ ꓟꓳ ꓙ ꓓꓴ ꓕꓲ ꓟ ꓮ ꓬꓲ ꓖꓶ ꓡ ꓢꓲ ꓠꓬꓲ ꓥ ꓮꓽ ꓙꓵ ꓢꓴ ꓐꓱ ꓶ ꓥ ꓡꓳ ꓥ꓿ ꓮꓽ ꓙꓵ ꓢꓴ ꓐꓱ ꓶ ꓘꓶꓽ ꓫꓵꓽ ꓥ ꓡꓳ ꓥ꓿ ꓖ ꓘꓶꓽ ꓫꓵꓽ ꓕꓱ ꓟ ꓠꓬ ꓠꓬ ꓢꓲ ꓒꓽ ꓬꓰ-ꓢꓴ ꓬꓲ ꓢꓯꓼ ꓟꓬ ꓡꓰ ꓢꓲ ꓙ ꓟꓳ ꓥ꓿ ꓢꓲ ꓒꓽ ꓬꓰ-ꓢꓴ ꓬꓲ ꓙ ꓟꓳ ꓡ ꓟ ꓠꓬ ꓬꓲ ꓫꓵꓽ ꓡꓰ ꓔꓳꓹ ꓠꓷꓼ ꓡ ꓟ ꓥ ꓡꓳ꓿ ꓧꓪ ꓟ ꓓꓳ ꓥ ꓣꓳ ꓕꓲ ꓧꓪ ꓧꓪ ꓐꓯ ꓡꓯ ꓧꓪ ꓔꓯ ꓥ ꓥꓪ ꓗꓷ ꓞꓲ ꓓꓶ ꓘꓹ ꓑꓶꓸ ꓥ ꓖꓳ ꓡꓱ ꓥ ꓟꓲ ꓚꓵ ꓚꓵ ꓒꓬꓱꓼ ꓡ ꓕꓯ ꓓꓶ ꓘꓹ ꓟ ꓑꓶꓸ ꓠꓬ ꓒꓴ ꓔꓷꓹ ꓢꓴ ꓟꓬ ꓥ꓿ ꓗꓷ ꓠꓬ ꓢꓴ ꓟꓲ ꓚ ꓐꓯ ꓓꓰꓽ ꓕꓷ ꓟ ꓠꓬ ꓘꓶꓸ ꓐꓯ ꓢ ꓢꓲ ꓠꓬꓲ ꓬꓲ ꓕꓲ ꓕꓲ ꓗꓪ ꓬꓰ ꓟꓽ ꓐ ꓡ꓿ ꓗꓷ ꓡꓱ ꓟꓲ ꓢꓲ ꓒꓽ ꓬꓰ-ꓢꓴ ꓠꓬ ꓐꓯ ꓟ ꓐꓰ ꓕꓲ ꓞꓳꓹ ꓬꓲ ꓐ ꓡ ꓟ ꓪꓴ-ꓢ ꓥ ꓡꓳ꓿ ꓬꓲ ꓙ ꓟꓳ ꓧꓶꓽ ꓔꓯ ꓬꓲ ꓫꓵꓽ ꓡꓰ ꓔꓳꓹ ꓠꓷꓼ ꓡ ꓡꓳ꓿ ꓫꓵꓻ ꓖꓶ ꓢꓲ ꓠꓬꓲ ꓬꓲ ꓫꓵꓽ ꓡꓰ ꓔꓳꓹ ꓠꓷꓼ ꓖꓶ ꓠꓬꓲ ꓕꓱ ꓟ ꓕꓯꓽ ꓢꓲ ꓦ ꓡꓱ ꓐꓳ ꓓꓻ ꓟ ꓠꓬ ꓟꓽ ꓙꓳ꓿ ꓖꓼ ꓬꓲ ꓙ ꓟꓳ ꓘꓶꓽ ꓗꓪ ꓫꓵꓽ ꓓꓯ ꓥ ꓣꓳ ꓬꓲ ꓙ ꓟꓳ ꓘꓶꓽ ꓗꓪ ꓓꓻ ꓟ ꓟꓴ ꓐꓯ ꓠꓬ ꓬꓳ-ꓦ ꓕꓳ ꓶ 6 ꓕꓱ ꓗꓪ ꓥ ꓕꓱ ꓔꓳ ꓬꓲ ꓐꓯ ꓟ ꓠꓬ ꓥ ꓐꓹ ꓐ ꓡꓰ ꓥꓪ ꓔꓯ ꓖꓶ ꓡ ꓟ ꓠꓬ ꓕꓲ ꓣꓳ ꓟꓲ ꓑ ꓟꓽ ꓑ ꓒꓲꓼ ꓬꓲ ꓝꓲ ꓥ꓿ ꓐꓹ ꓐ ꓡꓰ ꓥꓪ ꓔꓯ ꓖꓶ ꓡ ꓟ ꓮꓽ ꓙꓵ ꓠꓬ ꓡꓳꓹ ꓬꓰ ꓟ ꓦꓬꓼ ꓠꓬꓲ ꓗꓪ ꓮꓽ ꓙꓵ ꓔꓯ ꓫꓬꓸ ꓬꓲꓼ ꓡ ꓝꓲ꓿ ꓙ ꓟꓳ ꓧꓶꓽ ꓐꓯ ꓟ ꓠꓬ ꓟꓽ ꓑ ꓒꓲꓼ ꓗꓷ ꓐꓯ ꓟ ꓠꓬ ꓕꓲ ꓣꓳ ꓔꓯ ꓟꓲ ꓥ ꓛꓬꓼ ꓟꓵ ꓟꓽ ꓓꓵꓽ ꓬꓲ ꓝꓲ ꓐꓯ ꓟ ꓟꓸ ꓟꓲ ꓥ꓿ ꓖꓶ ꓡꓰ ꓢꓲ ꓠꓬ ꓝꓮꓲ ꓕꓲ ꓘꓶꓽ ꓐꓯ ꓠꓬ ꓡꓳꓹ ꓬꓰ ꓟ ꓦꓬꓼ ꓠꓬꓲ ꓗꓪ ꓥꓪ ꓬꓲ ꓔꓯ ꓫꓬꓸ ꓬꓲꓼ ꓡ ꓝꓲ ꓥꓳ꓿ ꓕꓱ ꓟ ꓠꓬ ꓬꓲ ꓙ ꓟꓳ ꓘꓶꓽ꓾ ꓕꓱ ꓠꓬꓲ ꓘꓶꓽ ꓟ ꓬꓲ ꓙ ꓟꓳ ꓘꓶꓽ꓿ ꓠꓬꓲ ꓟꓲ ꓣꓳ ꓛꓬꓼ ꓟꓵ ꓟꓽ ꓑꓰ꓾ ꓠꓬꓲ ꓟꓲ ꓠꓴ ꓟꓳ ꓣꓳ ꓟꓳ ꓗꓪ ꓗꓪ ꓟꓽ ꓑꓰ꓾ ꓟꓽ ꓑꓰ ꓕꓯ ꓡꓰ ꓟꓽ ꓛꓲ ꓕꓯ ꓡꓰ ꓐꓯ ꓔ ꓟ ꓠꓬ ꓙ ꓟꓳ ꓘꓶꓽ꓿ ꓬꓲ ꓙ ꓟꓳ ꓘꓶꓽ ꓕꓱ ꓟ ꓔꓯ ꓬꓲ ꓫꓵꓽ ꓡꓰ ꓔꓳꓹ ꓠꓷꓼ ꓔ ꓥ꓿ ꓬꓲ ꓫꓵꓽ ꓡꓰ ꓔꓳꓹ ꓠꓷꓼ ꓔ ꓟ ꓠꓯꓸꓼ ꓗꓪ ꓠꓬ ꓣꓳ ꓬꓲ ꓔꓯ ꓐꓹ ꓐ ꓡꓰ ꓬꓲ ꓔꓯ ꓖꓶ ꓡ ꓟ ꓔꓯ ꓬꓲ ꓕꓲ ꓣꓳ ꓟꓲ ꓟꓽ ꓑ ꓒꓲꓼ ꓖꓶ꓿ ꓝꓮꓲ ꓠꓬ ꓬꓲ ꓔꓯ ꓖꓶ ꓡ ꓟ ꓮ ꓡꓲ ꓕꓲ ꓣꓳ ꓔꓯ ꓥ ꓟꓲ ꓡꓳꓹ ꓬꓰ ꓟ ꓦꓬꓼ ꓠꓬꓲ ꓗꓪ ꓣꓳ ꓔꓯ ꓫꓬꓸ ꓬꓲꓼ ꓡ ꓝꓲ ꓥꓳ ꓕꓱ ꓡꓱ ꓐꓯ ꓡ ꓥ꓿ ꓮ ꓠꓬ ꓡꓳꓹ ꓬꓰ ꓟ ꓕꓲ ꓕꓱ ꓡꓱ ꓐꓯ ꓠꓲꓹ ꓫꓵ ꓥꓪ ꓕꓲ ꓘꓶꓸ ꓜꓲ ꓐꓶꓽ ꓓꓳꓻˍ ꓟꓲ ꓪꓴ-ꓢ ꓥꓪ ꓔꓯ ꓠꓲꓹ ꓠꓵˍ ꓡꓳ ꓐ ꓐꓯ ꓔ ꓐꓯ ꓟꓽ ꓓ꓿ ꓥꓪ ꓕꓲ ꓘꓶꓸ ꓟꓽ ꓧ ꓥ ꓟꓲ ꓪꓴ-ꓢ ꓥꓪ ꓔꓯ ꓠꓲꓹ ꓠꓵˍ ꓡꓳ ꓐ ꓐꓯ ꓔ ꓐꓯ ꓟꓽ ꓓ꓿ ꓐꓯ ꓔ ꓓꓴ ꓥ꓿ ꓖꓳ ꓡꓱ ꓥ ꓟꓲ ꓣꓳ ꓒꓲꓽ ꓞꓲ ꓟꓽ ꓡꓶꓸ ꓐꓰ ꓕꓯ ꓪꓴ-ꓢ ꓠꓬ ꓣꓳ ꓔꓯ ꓠꓲꓹ ꓠꓵˍ ꓟ ꓠꓽ ꓬꓲ ꓑꓶꓸ ꓟꓽ ꓞꓷꓹ ꓖꓶ ꓢꓲ ꓠꓬꓲ ꓣꓳ ꓠꓬ ꓪꓴ-ꓢ ꓣꓳ ꓔꓯ ꓟꓽ ꓖꓶ ꓠꓲꓹ ꓠꓵ꓿ ꓫꓵꓻ ꓣꓳ ꓠꓲꓹ ꓟ ꓟꓽ ꓡꓶꓸ ꓠꓬ ꓪꓴ-ꓢ ꓣꓳ ꓔꓯ ꓟꓽ ꓖꓶ ꓠꓲꓹ ꓠꓵ꓿ ꓫꓵꓻ ꓠꓴ ꓔꓯ ꓖꓶ ꓠꓲꓹ ꓠꓵ ꓠꓬꓲ ꓫꓬꓹ ꓐꓰ ꓠꓬ ꓬꓲ ꓔꓯ ꓠꓻ ꓡꓳ ꓙꓳ ꓟ ꓬꓲ ꓪꓽ꓿ ꓪꓴ-ꓢ ꓠꓽ ꓣꓳ ꓔꓯ ꓠꓲꓹ ꓠꓵꓳ꓾ ꓬꓲ ꓠꓵ ꓠꓲꓹ ꓕꓱ ꓟ ꓕꓲ ꓞꓲꓼ ꓕꓲ ꓑ ꓟꓽ ꓡꓳꓹ ꓬꓰ ꓥꓳ꓿ ꓖꓳ ꓡꓱ ꓥ ꓟꓲ ꓣꓳ ꓠꓲꓹ ꓟ ꓟꓽ ꓡꓶꓸ ꓕꓯ ꓣꓳ ꓪꓴ-ꓢ ꓔꓯ ꓣꓳ ꓔꓯ ꓟꓽ ꓖꓶ ꓠꓲꓹ ꓠꓵ꓿ ꓪꓴ-ꓢ ꓠꓴ ꓥꓪ ꓕꓽ ꓖꓶ ꓠꓲꓹ ꓠꓵ ꓥ꓿ ꓠꓯꓸ ꓠꓲꓹ ꓠꓵ ꓐꓯ ꓠꓴ ꓠꓲꓹ ꓡꓶꓽ ꓞꓳ ꓕꓲ ꓫꓬ ꓟ ꓥꓪ ꓠꓲꓹ ꓡꓶꓽ ꓕꓲ ꓫꓬ ꓞꓳ ꓦꓬ ꓥ꓿ ꓗꓷ ꓠꓬꓲ ꓕꓲ ꓔꓳ ꓮꓽ ꓘꓶꓸ ꓤ ꓟꓳ ꓙꓳ ꓟ ꓐꓯ ꓠꓬ ꓥ꓿ ꓪꓴ-ꓢ ꓠꓬ ꓣꓳ ꓔꓯ ꓠꓲꓹ ꓠꓵ ꓡꓳ꓿ ꓬꓲ ꓡꓰ ꓣꓳ ꓖꓶ ꓠꓲꓹ ꓠꓵ ꓠꓬꓲ ꓫꓬ ꓠꓬ ꓣꓳ ꓬꓲ ꓠꓲꓹ ꓡꓶꓽ ꓞꓳ꓿ ꓣꓳ ꓠꓲꓹ ꓟ ꓟꓽ ꓡꓶꓸ ꓥꓳ ꓐꓯ ꓠꓬ ꓟꓽ ꓖꓶ ꓠꓲꓹ ꓠꓵ꓿ ꓖꓶ ꓠꓬꓲ ꓧꓪ ꓟꓽ ꓟꓶ ꓡꓯꓽ ꓘꓳ꓿ ꓖꓶ ꓠꓬꓲ ꓟꓶ ꓣꓳ ꓕꓱ ꓕꓲ ꓧꓪ ꓪꓽ ꓘꓴ ꓜꓲ ꓓꓴ ꓬꓰ ꓡ ꓕꓯ ꓣꓳ ꓙꓵꓻ ꓢꓲ ꓒꓽ ꓡꓰ ꓣꓳ ꓔꓯ ꓐꓯ ꓔ ꓟ ꓘꓶꓽ ꓫꓵꓽ ꓕꓱ ꓟ ꓗꓪ ꓐꓰ ꓥ ꓧꓶꓸ ꓕꓯ ꓡꓰ ꓬꓰ ꓩꓴ ꓡꓳ꓿ ꓮ ꓟꓶ ꓠꓬ ꓜꓲ ꓓꓴ ꓕꓱ ꓟ ꓬꓰ ꓢꓲ ꓟꓽ ꓠꓽ ꓠꓽ ꓬꓲꓼ ꓬꓲ ꓖꓶ ꓢꓲ ꓠꓬꓲ ꓧꓶꓸ ꓕꓯ ꓟ ꓢꓲ ꓟꓽ ꓞꓲ ꓧꓹ ꓡ ꓝꓲ ꓠꓬꓲ ꓫꓵꓽ ꓥꓪ ꓟꓴꓽ ꓗꓪ ꓗꓪ ꓟ ꓧꓶꓸ ꓕꓯ ꓟ ꓢꓲ ꓟꓽ ꓞꓲ ꓧꓹ ꓡ ꓝꓲ ꓥ꓿ ꓥꓪ ꓪꓴ-ꓢ ꓔꓯ ꓫꓱꓸ ꓖꓶ ꓟ ꓦꓬꓼ ꓠꓬꓲ ꓗꓪ ꓶꓼ ꓗꓪ ꓗꓪ ꓟ ꓟꓲ ꓧꓶꓸ ꓕꓯ ꓟ ꓢꓲ ꓟꓽ ꓞꓲ ꓧꓹ ꓡ ꓝꓲ ꓥ꓿ ꓣꓳ ꓔꓯ ꓓꓴ ꓗꓳ ꓟ ꓠꓬ ꓣꓳ ꓫꓬꓼ ꓐꓽ ꓗꓴ ꓔꓯ ꓣꓳ ꓧꓪꓸ ꓛꓲ ꓢꓲ ꓠꓬꓲ ꓣꓳ ꓡꓯꓼ ꓫꓵ ꓫꓬꓹ ꓪꓴꓽ ꓡ ꓟꓳꓻ ꓡ ꓠꓹ ꓟ ꓬꓲ ꓙꓵꓻ ꓖꓶ ꓔ ꓟ ꓡ ꓞꓳ ꓞꓲ ꓪꓴꓸ ꓔꓯ ꓡꓰ ꓫꓵꓻ ꓢꓴ ꓐꓱ ꓶ ꓠꓲꓹ ꓟ ꓮꓽ ꓘꓶꓸ ꓫꓸ ꓓ ꓥ꓿ ꓬꓲ ꓡꓰ ꓞꓲ ꓪꓴꓽ ꓡ ꓥ ꓟꓲ ꓠꓲꓹ ꓟ ꓟꓽ ꓡꓶꓸ ꓢꓴ ꓐꓱ ꓶ ꓮꓽ ꓘꓶꓸ ꓠꓲꓹ ꓟ ꓫꓸ ꓓ ꓦꓲ꓿ ꓚꓵ ꓚꓵ ꓐꓯ ꓠꓬ ꓞꓲ ꓪꓴꓽ ꓡ ꓢꓴ ꓠꓬ ꓬꓲ ꓠꓲꓹ ꓟ ꓡꓶꓸ ꓠꓹ ꓟ ꓬꓲ ꓙꓵꓻ ꓮꓽ ꓟꓬꓹ ꓟꓶ ꓡꓰ ꓢꓲ ꓠꓬꓲ ꓡꓶꓸ ꓟꓽ ꓒꓬꓱꓼ ꓡ ꓕꓯ ꓠꓽ ꓛꓬꓹ ꓖꓴ ꓮꓽ ꓟꓬꓹ ꓓꓰ ꓓꓴ ꓟꓶ ꓡꓰ ꓥꓳ꓿ ꓠꓴ ꓔꓯ ꓬꓲ ꓙꓵꓻ ꓮꓽ ꓟꓬꓹ ꓖꓶ ꓥ꓿ ꓮ ꓠꓬꓲ ꓣꓳ ꓕꓲ ꓡꓰ ꓐꓰ ꓪꓽ ꓘꓴ ꓓꓴ ꓬꓰ ꓡ ꓠꓬꓲ ꓟꓲ ꓗꓪ ꓐꓰ ꓘꓶꓽ ꓫꓵꓽ ꓕꓱ ꓟ ꓮ ꓟꓶ ꓗꓸ ꓠꓯꓸ ꓫꓵ ꓠꓬ ꓘꓶꓽ ꓫꓵꓽ ꓗꓷ ꓮ ꓑꓶ ꓖꓶ ꓡ ꓥꓳ꓿ ꓕꓱ ꓕꓲ ꓧꓪꓹ ꓜꓽˍ ꓟ ꓠꓬ ꓧꓶꓸ ꓕꓯ ꓟ ꓕꓯꓽ ꓫꓵ ꓣꓳ ꓔꓯ ꓬꓲꓼ ꓠꓬꓲꓸ ꓖꓶ ꓙꓽ ꓢꓲ ꓧꓶꓸ ꓕꓯ ꓟ ꓕꓯꓽ ꓢꓲ ꓦ ꓗꓪ ꓪꓳꓽ ꓡ ꓟꓳ ꓡ ꓢꓲ ꓠꓬꓲ ꓢꓲ ꓒꓽ ꓬꓰ-ꓢꓴ ꓐꓱ ꓶ ꓬꓲ ꓬꓯꓼ ꓡ ꓗꓪ ꓛꓲ ꓢꓲ ꓙ ꓟꓳ ꓙ ꓖꓶ ꓐꓽ ꓡ ꓢꓴ ꓕꓲ ꓣꓳ ꓡꓰ ꓒꓬꓱꓼ ꓡ ꓝꓲ ꓠꓹ ꓟ ꓣꓳ ꓕꓲ ꓣꓳ ꓡꓰ ꓕꓲ ꓡꓶꓸ ꓔꓴ ꓢꓲ ꓠꓬꓲ ꓪꓽ ꓘꓴ ꓐꓰ ꓡꓯ ꓥ꓿ ꓮꓽ ꓟ ꓐꓱ ꓶ ꓟ ꓪꓽ ꓘꓴ ꓡꓯ꓿ ꓝꓲ ꓛꓬ ꓐꓱ ꓶ ꓝꓲ ꓛꓬ ꓪꓽ ꓘꓴ ꓡꓯ ꓥ꓿ ꓐꓹ ꓐ ꓪꓴ-ꓢ ꓥꓳ ꓠꓴ ꓔꓯ ꓥꓳ ꓡꓰ ꓘꓶꓽ ꓫꓵꓽ ꓬꓰ ꓔ ꓟ ꓘꓶꓽ ꓫꓵꓽ ꓕꓱ ꓟ ꓠꓬ ꓠꓴ ꓔꓴ ꓘꓳꓼ ꓫꓵꓽ ꓙꓳ꓿ ꓠꓬꓲ ꓟꓲ ꓥꓳ ꓠꓴ ꓕꓱ ꓕꓲ ꓑ ꓕꓱ ꓕꓲ ꓑꓮꓲ ꓗꓪ ꓑꓰ ꓡ ꓕꓯ ꓥꓳ ꓠꓴ ꓥ ꓟꓲ ꓠꓴ ꓘꓶꓽ ꓫꓵꓽ ꓕꓱ ꓟ ꓥꓳ ꓠꓴ ꓔꓯ ꓖꓼ ꓛꓲ ꓡ ꓫꓵꓽ ꓡꓳ꓿ ꓖꓳ ꓡꓱ ꓠꓬꓲ ꓥꓳ ꓠꓴ ꓘꓳ ꓣꓴ ꓗꓷ꓾ ꓘꓳ ꓣꓴ ꓗꓷ ꓗꓸ ꓠꓯ ꓠꓴ ꓔꓯ ꓘꓳ ꓣꓴ ꓗꓷ ꓟ ꓡꓰ ꓐꓰ ꓥꓳ ꓠꓴ ꓠꓲꓹ ꓟ ꓡꓶꓸ ꓒꓲꓸ ꓟ ꓗꓪ ꓮꓽ ꓟꓬꓹ ꓧꓪ ꓥꓳ ꓠꓴ ꓡꓶꓸ ꓟꓽ ꓐ ꓡ꓿ ꓠꓬꓲ ꓟꓲ ꓘꓶꓽ ꓫꓵꓽ ꓕꓱ ꓟ ꓔꓯ ꓥꓳ ꓠꓴ ꓝꓮꓲ ꓕꓲ ꓧꓪ ꓬꓲꓼ ꓠꓬꓲꓸ ꓖꓶˍ ꓟ ꓡꓰ ꓐꓰ ꓥꓳ ꓠꓴ ꓘꓳ ꓣꓴ ꓟꓶˍ ꓕꓯ ꓥꓳ ꓠꓴ ꓝꓲ ꓛꓬ ꓧꓪꓸ ꓛꓲ ꓡ ꓝꓲ ꓥꓳ ꓒꓬꓱꓼ ꓡ ꓝꓲ ꓕꓯ ꓧꓶꓸ ꓕꓯ ꓟ ꓢꓲ ꓟꓴ ꓢꓲ ꓠꓴ ꓤ ꓠꓱ ꓬꓰˍ ꓟ ꓗꓪ ꓟꓬꓽ ꓫꓵ ꓟꓬꓽ ꓠꓬꓲ ꓐꓲ ꓡ ꓝꓲ ꓡꓯ꓿ ꓫꓸ ꓕꓱ ꓟ ꓗꓪ ꓥ ꓟꓲ꓾ ꓞꓳ ꓙꓳˍ ꓟ ꓗꓪ ꓥ ꓟꓲ꓾ ꓣꓱꓽ ꓬꓰˍ ꓟ ꓗꓪ ꓥ ꓟꓲ꓾ ꓪꓴꓸ ꓓꓵ ꓕꓱ ꓟ ꓟꓲ ꓐꓬꓱꓼ ꓘꓶꓽˍ ꓡꓰ ꓟ ꓗꓪ ꓥ ꓟꓲ꓾ ꓧꓶꓸ ꓕꓯ ꓟ ꓢꓲ ꓟꓴ ꓢꓲ ꓠꓲꓹ ꓡꓱ ꓡ ꓝꓲ ꓢꓲ ꓠꓬꓲ ꓕꓱ ꓡꓱ ꓗꓳ ꓗꓳ ꓥꓳ ꓠꓴ ꓠꓬ ꓟꓲ ꓠꓯ ꓞꓳ ꓤ ꓑꓳ ꓡꓳ ꓗꓪ ꓠꓴ ꓢꓲ ꓒꓽ ꓬꓰ-ꓢꓴ ꓬꓲꓼ ꓡ ꓗꓪ ꓛꓲ ꓢꓲ ꓙ ꓟꓳ ꓙ ꓢꓴ ꓠꓴ ꓐꓲ ꓠꓴ ꓟꓲ ꓒꓬꓱꓼ ꓡ ꓝꓲ ꓡꓯ꓿ ꓥꓳ ꓠꓴ ꓧ ꓡ ꓠꓲꓹ ꓫꓵˍ ꓡꓳ ꓐꓹ ꓐ ꓪꓴ-ꓢ꓿ ꓕꓲ ꓣꓳ ꓡꓰ ꓔꓯ ꓠꓴ ꓡꓰ ꓧ ꓡ ꓝꓲ ꓡꓯ꓿ ꓧ ꓡ ꓝꓲ ꓠꓲꓹ ꓧ ꓡ ꓝꓲ ꓠꓲꓹ ꓧ ꓡ ꓠꓲꓹ ꓫꓵˍ ꓥ ꓟꓲ ꓧ ꓡ ꓠꓹ ꓟ ꓢꓯꓼ ꓐꓽˍ ꓟ ꓬꓲꓼ ꓤ ꓠꓬꓲ ꓤ ꓥꓳ ꓠꓴ ꓔꓯ ꓬꓲ ꓙ ꓖꓶ ꓙ ꓢꓲ ꓠꓬꓲ ꓕꓱ ꓟ ꓕꓯꓽ ꓫꓵ ꓧ ꓡ ꓝꓲ ꓡꓯ꓿ ꓖꓳ ꓡꓱ ꓢꓲ ꓠꓴ ꓐꓱ ꓶ ꓢꓲ ꓙ ꓟꓳ ꓙ ꓟ ꓠꓬ ꓠꓴ ꓟꓲꓽ ꓙꓬ ꓗꓪ ꓢꓴ ꓠꓬꓲ ꓟ ꓔꓲ ꓓꓴ ꓒꓬꓱꓼ ꓡ ꓝꓲ ꓡꓯ꓿ ꓬꓰ-ꓢꓴ ꓟꓬꓱ ꓗꓪ ꓐꓰ ꓡꓲꓽ ꓬꓰ ꓡꓳ꓿